Good morning. Wah, wah. Well, it's interesting to me to be in a worship service the way the Lisu worship, because the women sit on one side and the men sit on the other. ꓥꓪ ꓐꓱ ꓕꓲ ꓧꓪ ꓕꓲ ꓡ ꓓꓴ ꓟ ꓠꓴ ꓪꓽ ꓘꓴ ꓓꓴ ꓟ ꓔꓯ ꓥꓪ ꓠꓴ ꓟꓵꓽ ꓗꓪ ꓟꓽ ꓫꓱꓸ ꓡꓯꓽ ꓘꓳ ꓟ ꓕꓲ ꓫꓵꓽ ꓟꓳˍ ꓟ ꓠꓬ ꓞꓳ ꓑ ꓤ ꓠꓬ ꓟꓲꓽ ꓟꓲ ꓕꓲ ꓛꓱꓽ ꓗꓪ ꓤ ꓟꓶ ꓤ ꓠꓬ ꓕꓲ ꓛꓱꓽ ꓗꓪ ꓕꓲ ꓡꓰ ꓠꓬꓲ ꓔ ꓓꓴ ꓟ ꓥ ꓪ꓿ But you all like each other, right? ꓪꓴꓸ ꓡꓰ ꓟꓲ ꓠꓴ ꓠꓲꓹ ꓜꓳꓽ ꓘꓳ ꓢꓲ ꓟꓲ ꓔꓯ ꓟꓲ ꓔꓯ ꓠꓬꓲ ꓟ ꓠꓬ ꓟꓽ ꓥ ꓐ꓿ That's good. We've had a wonderful week at a conference out at the camp with many of the leaders from the Lisu. ꓮ ꓗꓳ ꓡ ꓟ ꓕꓲ ꓠꓽ ꓠꓯꓸ ꓗꓪ ꓮ ꓘꓶꓸ ꓗꓹ ꓛꓲ ꓟ ꓠꓲꓹ ꓘꓪ ꓫꓸ ꓟ ꓬꓲꓼ ꓠꓬꓲꓸ ꓜꓲꓼ ꓓꓴ ꓟꓸ ꓒ ꓐꓴ ꓐꓰ ꓙꓻ ꓡꓯꓽ ꓘꓳ ꓢꓲ ꓐꓱ ꓕꓽ ꓠꓲ ꓗꓪ ꓕꓲ ꓠꓽ ꓡꓳ ꓡ ꓪ꓿ I've been a recipient of incredible hospitality and grace and kindness that you have all extended to me. ꓠꓴ ꓪꓽ ꓙꓵ ꓐꓰ ꓕꓱ ꓗꓪ ꓘꓴ ꓓꓽ ꓞꓳ ꓐꓴ ꓙꓵ ꓗꓪ ꓐꓰ ꓥꓪ ꓔꓯ ꓣꓱꓽ ꓛꓰ ꓐꓰ ꓠꓵ ꓠꓲꓹ ꓐꓰ ꓠꓲꓹ ꓟ ꓙꓲˍ ꓟ ꓘꓳ ꓣꓴˍ ꓟ ꓠꓲꓹ ꓟ ꓟꓳꓸ ꓖꓶ ꓡ ꓟ ꓕꓱ ꓟ ꓥꓪ ꓐꓱ ꓮꓽ ꓘꓶꓸ ꓠꓲꓹ ꓗꓪ ꓫꓵ ꓓꓴ ꓗꓹ ꓛꓲ ꓓꓴ ꓗꓷ ꓡꓰ ꓪ꓿ And I can't thank you enough for that. ꓫꓸ ꓟꓳ ꓐꓯ ꓡꓰ ꓐꓯ ꓖꓴ ꓟꓽ ꓓ꓿ So last night, Ron and I went out on the town in Chiang Mai, Thailand. ꓮ ꓟꓲ ꓟꓶ ꓘꓶ ꓮ ꓘꓰ ꓔ ꓔꓲ ꓖꓪ ꓠꓯꓸ ꓐꓽ ꓤ ꓗꓪ ꓔꓯ ꓑ ꓠꓬꓲ ꓠꓹ ꓬꓰ ꓟꓽ ꓖꓲ ꓓꓴ ꓟ ꓟꓶ ꓫꓵ ꓡꓰ ꓠꓲ꓿ And Ron is a party animal. ꓮ ꓘꓰ ꓕꓲ ꓣꓳ ꓟ ꓠꓽ ꓠꓲ ꓢ ꓘꓪ ꓗꓷ ꓔꓷꓹ ꓙꓳ ꓗꓴꓸ ꓫꓵ ꓕꓲ ꓣꓳ ꓔꓬ ꓛꓲ ꓥ꓿ We were looking for things for me to be able to take back to my family to remind me of my visit to Thailand. ꓧꓪ ꓒꓴ ꓟꓵꓽ ꓗꓪ ꓔꓬ ꓟ ꓛꓳꓽ ꓒꓯꓹ ꓐꓴ ꓔꓯ ꓡꓯꓼ ꓫꓴ ꓕꓲ ꓟ ꓟ ꓤ ꓪꓴꓽ ꓓꓴ ꓐꓯ ꓢꓲ ꓠꓲ ꓕꓲ ꓡꓰ ꓶꓻ ꓚꓳ ꓠꓹ ꓟ ꓖꓼ ꓛꓳꓽ ꓚꓳ ꓔꓬ ꓠꓯ꓿ There were lots and lots of people. ꓞꓳ ꓤ ꓠꓽ ꓠꓲ ꓔꓷꓹ ꓚꓳ ꓢꓴ ꓠꓽ ꓠꓲ ꓮꓽ ꓟꓯꓸ ꓙꓳˍ꓿ And as we were walking down through the various shops, we came on some people that were Christians. ꓮ ꓕꓯ ꓕꓲ ꓡꓰ ꓙꓲ ꓟ ꓗꓪ ꓗꓳꓸ ꓙꓰˍ ꓕꓯ ꓦ ꓡꓱ ꓢꓴ ꓖꓶ ꓙꓲ ꓪꓴꓽ ꓔꓬ ꓟ ꓖꓶ ꓠꓳ ꓡ ꓪ꓿ And they said that they had seen Ron and me on YouTube from the service last week in the church here. ꓪ ꓕꓽ ꓟꓲ ꓫꓵꓻ ꓟꓲ ꓕꓲ ꓠꓽ ꓕꓲ ꓗꓪ ꓜꓲꓽ ꓓꓴ ꓬꓰˍ ꓟ ꓗꓪ ꓣꓳ ꓛꓳꓽ ꓒꓯꓹ ꓐꓴ ꓠꓲ ꓮꓸ ꓑ ꓡꓳꓽ ꓬꓲꓼ ꓢꓲ ꓟꓽ ꓥ꓿ ꓖꓳ ꓫꓵꓽ ꓬꓴ-ꓕꓴ ꓗꓪ ꓓꓳ ꓡ ꓓꓴ ꓟ ꓔꓯ ꓛꓳꓽ ꓪ ꓬꓲ ꓪ꓿ ꓠꓴ ꓔꓯ ꓟꓳꓻ ꓡꓯꓼ ꓠꓴ ꓪꓽ ꓠꓬꓲ ꓔꓯ ꓟꓳꓻ ꓡꓯꓼ ꓐꓯ ꓠꓲ ꓕꓱ ꓡꓱ ꓐꓯ ꓟꓸ ꓖꓶ ꓡ ꓥ꓿ So I felt very important. ꓪꓴꓸ ꓡꓰ ꓠꓲ ꓥꓪ ꓠꓽ ꓠꓲ ꓮꓽ ꓘꓶꓸ ꓔꓲ ꓣꓳ ꓚꓰꓹ ꓣꓳ ꓫꓵꓽ ꓕꓲ ꓟ ꓔꓲ TV ꓗꓪ ꓡꓰ ꓓꓳ ꓡꓳ ꓫꓵꓽ ꓕꓲ ꓟ ꓔꓲ ꓥ ꓥ ꓐꓷˍ ꓙ ꓟꓶ ꓬꓰ꓿ Now, when we left to go downtown, they said there was 70% chance of rain. ꓮ ꓕꓯ ꓟꓲ ꓟꓶ ꓘꓶ ꓥꓪ ꓠꓴꓽ ꓓꓳ ꓕꓯ ꓡ ꓛꓳ ꓥꓪ ꓙꓲ ꓐꓶꓽ ꓛꓲ ꓕꓯ ꓖꓪ ꓛꓲ ꓬꓰ ꓠꓬ ꓠꓬꓲꓸ ꓟꓲ ꓟꓶ ꓘꓶ ꓠꓬ ꓟꓶꓽ ꓦ ꓡꓲ ꓡ ꓠꓹ ꓟ ꓠꓬ 10 ꓧꓶ ꓗꓪ ꓙꓳ ꓐꓯ 7 ꓧꓶ ꓟ ꓠꓬ ꓟꓶꓽ ꓦ ꓡꓲ ꓡ ꓠꓹ ꓟ ꓠꓬ ꓪꓴꓸ ꓡꓰ ꓡ ꓥ ꓐꓯ ꓥꓪ ꓠꓴꓽ ꓢꓷꓸ ꓔ꓿ But it wasn't raining at all. ꓪꓴꓸ ꓡꓰ ꓥꓪ ꓠꓴꓽ ꓖꓰ ꓕꓽ ꓠꓽ ꓠꓲꓹ ꓟꓲ ꓪꓴꓽ ꓘꓹ ꓘꓹ ꓔꓲ ꓐ ꓢꓲ ꓠꓲ ꓕꓱ ꓡꓱ ꓖꓰ ꓪ꓿ So we went up and down the street, and then we decided we needed to get something to eat. ꓮ ꓕꓯ ꓕꓱ ꓡꓱ ꓖꓽ ꓑꓳꓸ ꓖꓰ ꓢꓲ ꓠꓲ ꓗꓳꓸ ꓛꓱꓼ ꓕꓲ ꓧꓶꓸ ꓖꓰ ꓗꓳꓸ ꓕꓱ ꓡꓱ ꓡ ꓟ ꓗꓪ ꓜꓻ ꓕꓲ ꓘꓶꓽ ꓖꓶ ꓜꓽ ꓓꓴ ꓐꓯ ꓠꓬꓲ ꓪꓴꓸ ꓫꓬꓼ ꓡꓰ ꓡꓯ ꓐꓯ ꓐꓯ ꓧꓳꓽ ꓢꓲ ꓠꓲ꓿ So we decided to eat at that fine Taiwan restaurant, McDonald's. ꓕꓯ ꓟꓵꓽ ꓗꓪ ꓟꓲ ꓓꓳꓽ ꓗꓷ ꓙꓳ ꓟ ꓕꓯ ꓜꓽ ꓫꓵꓽ ꓜꓽ ꓖꓴ ꓟꓯꓼ-ꓓ-ꓠꓳ ꓐꓯ ꓟ ꓗꓪ ꓓꓵꓽ ꓣꓳ ꓫꓵꓽ꓿ And then it started to rain. ꓪꓴꓸ ꓗꓪ ꓖꓪ ꓕꓳ ꓬꓲ ꓠꓬꓲ ꓡꓰ ꓟꓽ ꓟꓶ ꓟꓶ ꓦ ꓟꓶ ꓖꓴ ꓩꓴ ꓩꓴ ꓡ ꓓꓴ ꓟ ꓠꓽ ꓖꓯ꓿ I mean, it was raining really hard. ꓗꓳꓸ ꓓꓵꓽ ꓠꓽ ꓠꓴ ꓔꓯ ꓑꓹ ꓔꓶ ꓕ ꓐꓽ ꓗꓳꓸ ꓐꓽ ꓔꓶ ꓣꓳ ꓫꓵꓽ ꓠꓽ ꓬꓲ ꓛꓵꓽ ꓡꓰ ꓥꓳ ꓟ ꓟꓶ ꓦ ꓧꓳꓸ ꓩꓴ ꓡ ꓪ ꓡꓰ ꓥꓳ ꓟ꓿ So Ron came up with this plan. ꓠꓴ ꓡꓰ ꓠꓲ ꓮ ꓘꓰ ꓠꓲ ꓔꓴ ꓗꓪ ꓪꓯ ꓓꓴ ꓟ ꓠꓽ ꓠꓲ ꓮ ꓕꓱ ꓡꓱ ꓬꓰ ꓡꓯ ꓐꓯ ꓠꓲ ꓥ ꓔꓯ ꓚꓴꓽ ꓬꓲ ꓖꓴ ꓡ ꓪ꓿ He said, "There's no point in both of us getting wet, so why don't I run to the garage and get the car while you order the food?" ꓕꓲ ꓙꓲ ꓖꓶ ꓛꓲ ꓡ ꓟꓳ ꓓꓳ ꓓꓽ ꓔꓶ ꓟ ꓗꓪ ꓖꓶ ꓮ ꓘꓶꓽ ꓑꓲꓸ ꓔ ꓠꓲ ꓪꓴꓸ ꓐꓯ ꓣꓳ ꓠꓬꓲ ꓣꓳ ꓠꓬꓲ ꓣꓳ ꓒ ꓖꓶ ꓙꓲ ꓖꓴ ꓟꓽ ꓙꓳ꓿ ꓠꓴ ꓠꓬꓲ ꓔꓴ ꓗꓪ ꓜꓽ ꓜꓽ ꓖꓴ ꓟ ꓗꓪ ꓕꓲ ꓑꓹ ꓩꓴ ꓠꓬꓲ ꓜꓽ ꓟ ꓧꓪ ꓠꓬꓲ ꓡꓳ꓿ ꓥ ꓗꓪ ꓔꓷꓹ ꓢꓲ ꓟꓳ ꓓꓳ ꓟ ꓣꓳ ꓕꓲ ꓚꓳ ꓡ ꓠꓲ ꓐꓯ ꓖꓪ ꓠꓯ꓿ So we order the food. He leaves me. ꓜꓽ ꓟ ꓠꓽ ꓠꓲ ꓖꓪ ꓮ ꓪꓽ ꓢꓯꓼ ꓢꓲ ꓗꓷ ꓟ ꓗꓪ ꓟ ꓥ ꓢ ꓬꓲ ꓓꓴ ꓟ ꓬꓲ ꓡ ꓕ ꓕ ꓡꓰ ꓟ ꓬꓲ ꓚꓳ ꓟ ꓖꓶ ꓬꓲ ꓜꓳꓽ ꓡꓰ ꓢꓲ ꓠꓲ ꓬꓲ ꓔꓯ ꓛꓬ ꓬꓲ ꓢꓲ ꓠꓲ ꓥ ꓠꓯ ꓗꓪ ꓔꓷꓹ ꓬꓲ ꓪ꓿ I don't speak Thai, I don't speak English, and I don't speak Lisu. ꓥꓪ ꓕꓯ ꓥꓳꓽ ꓐꓯ ꓟꓽ ꓢꓷ꓾ ꓡꓲ-ꓢꓴ ꓥꓳꓽ ꓐꓯ ꓟꓽ ꓢꓷ ꓟ ꓗꓪ ꓕꓱ ꓡꓱ ꓡꓯꓼ ꓡꓯꓼ ꓟ ꓗꓪ ꓛꓬ ꓦꓲ ꓡꓺꓳ꓿ So I'm totally dependent on Ron being a man of his word. ꓖꓳ ꓡꓱ ꓠꓲ ꓮ ꓘꓰ ꓕꓲ ꓣꓳ ꓟ ꓗꓪ ꓔꓷꓹ ꓬꓲ ꓢꓲ ꓠꓲ ꓥꓪ ꓔꓯ ꓣꓳ ꓡ ꓓꓴ ꓥ ꓐꓯ ꓓꓴ ꓥ ꓠꓽ ꓬꓲ ꓔꓯ ꓦ ꓡꓱ ꓐꓳ ꓓꓴ ꓟ ꓪꓴꓸ ꓕꓲ ꓘꓶꓽ ꓟ ꓗꓪ ꓓꓰꓽ ꓥ ꓔꓯ ꓕꓲ ꓛꓬ ꓦꓲ ꓡ ꓟ ꓥ ꓐꓯ ꓗꓷ ꓥ ꓗꓷ ꓫꓵꓻ ꓓꓴ ꓓꓰꓽ ꓠꓯ ꓖꓳ ꓗꓪ꓿ So he says, "Now this is the way we're gonna do it." ꓪꓴꓸ ꓡꓰ ꓠꓲ ꓕꓲ ꓐꓯ ꓪꓴꓽ ꓫꓵ ꓪꓴꓸ ꓡꓰ ꓐꓯ ꓕꓱ ꓥꓪ You get the food and you wait up here. ꓟꓸ ꓑ ꓠꓴ ꓠꓽ ꓠꓲ ꓜꓻ ꓟ ꓧꓪ ꓦ ꓥ꓿ And I'll ꓪꓴ-ꓢ ꓠꓬꓲ ꓟꓳ ꓒꓲ-ꓕꓱ ꓪ ꓠꓬꓲ ꓐ ꓙꓳ ꓓꓴ ꓟ ꓗꓪ ꓔꓱꓹ ꓠꓬꓲ ꓥ꓾ ꓠꓴ ꓗꓪ ꓔꓱꓹ ꓠꓬꓲ ꓥ꓿ And I'll run to the garage, I'll get the car, I'll drive it around, and when I get to that stoplight, I will blink my lights and turn on the flashers. ꓮ ꓕꓯ ꓗꓪ ꓟꓳꓻ ꓓꓳ ꓟ ꓣꓴ ꓢꓲ ꓖꓳ ꓛꓲ ꓡ ꓕꓯ ꓖꓳ ꓒꓲꓼ ꓟ ꓗꓪ ꓥ ꓓꓳ ꓡ ꓥꓳ ꓥ꓿ ꓟꓳꓻ ꓓꓳ ꓟ ꓬꓲ ꓑꓮꓲ ꓟ ꓕꓱ ꓡꓱ ꓐꓯ ꓪꓴꓽ ꓫꓵꓽ ꓕꓲ ꓟ ꓟ ꓠꓴ ꓪꓴꓸ ꓡꓰ ꓖꓶ ꓟ ꓪꓴꓸ ꓟ ꓟꓲ ꓥꓳ ꓐꓯ ꓖꓶ ꓠꓲ ꓮꓸ ꓔꓳ ꓟ ꓬꓯꓼ ꓡ ꓬꓯꓼ ꓡ ꓕꓱ ꓡꓱ ꓦꓬꓲ ꓐꓲ ꓟ ꓕꓱ ꓡꓱ ꓩꓴ ꓓꓳ ꓮ ꓕꓽ ꓗꓷ ꓑꓲꓸ ꓗꓷ ꓑꓲꓸ ꓟ ꓖꓶ ꓠꓲ ꓖꓳ ꓟ ꓬꓰ ꓓꓴ ꓥ ꓐꓯ ꓢꓲ ꓠꓲ ꓬꓲ ꓔꓯ ꓡꓰ ꓠꓬꓲꓽ ꓫꓵꓽ ꓢ ꓫꓵꓽ ꓗꓪ ꓚꓳ ꓢꓷꓸ ꓡꓰ ꓓꓴ ꓛꓬ ꓦꓲ ꓥ꓿ So I said, "Could you go over that one more time?" ꓦꓯꓸ ꓥ ꓟꓲ ꓡ ꓠꓬꓲ ꓟ ꓕꓲ ꓧꓶꓸ ꓤ ꓔꓲ ꓮ ꓡꓲ ꓬꓰ ꓐꓯ ꓐꓯ ꓠꓲ ꓐꓯ ꓠꓲ ꓠ ꓠꓬꓲ ꓡ꓿ He said, "I'll come around, I'll be at the stoplight, I'll flash my lights, I'll put on the blinkers, I'll turn, and you run out and get in the car." ꓥꓪ ꓖꓪ ꓡ ꓕꓽ ꓪꓴꓸ ꓗꓪ ꓕꓱ ꓡꓱ ꓑꓲ ꓡ ꓥꓳ꓾ ꓪꓴꓸ ꓗꓪ ꓕꓲ ꓑꓹ ꓦ ꓢꓲ ꓠꓲ ꓮꓸ ꓔꓳꓸ ꓟ ꓕꓱ ꓡꓯꓼ ꓖꓶ ꓕꓽ ꓠꓴ ꓕ ꓑꓳꓸ ꓔꓷꓹ ꓡ ꓢꓲ ꓠꓲ ꓥꓪ ꓖꓶ ꓕ ꓑꓳꓸ ꓡ ꓟꓳꓻ ꓓꓳ ꓟ ꓗꓪ ꓔꓷꓹ ꓜꓶꓽ ꓡꓯ ꓥ ꓕꓲ ꓐꓯ ꓖꓳ ꓕꓽ꓿ So I'm looking out the window. ꓪꓴꓸ ꓡꓰ ꓐꓯ ꓠꓽ ꓠꓲ ꓖꓰ ꓪ ꓥ ꓠꓽ ꓠꓲ ꓕꓱ ꓡꓱ ꓠꓬꓲ ꓟꓳ ꓒꓬꓱꓼ ꓟ ꓗꓪ ꓛꓳꓽ ꓠꓬꓲ ꓢ ꓮ ꓡꓲ ꓕꓲ ꓑꓹ ꓟ ꓑꓲ ꓡ ꓥ ꓢꓲ꓿ And I'm looking for my number up on the board. ꓮ ꓕꓯ ꓕꓲ ꓗꓪ ꓜꓻ ꓢ ꓥ ꓓꓴ ꓟ ꓬꓲ ꓐꓶ ꓖꓴ ꓥ꓿ ꓪꓴꓸ ꓟ ꓬꓲ ꓐꓶ ꓘꓴ ꓡ ꓓꓴ ꓟ ꓔꓯ ꓔꓱꓹ ꓠꓬꓲ ꓖꓳ ꓑꓲ ꓡ ꓥ ꓬꓲ ꓟꓽ ꓜꓲ ꓔꓱꓹ ꓠꓬꓲ ꓔꓬ ꓪꓴꓸ ꓫꓵ꓿ And then I'm thinking, what if Ron comes around the corner and they haven't called my number? ꓦꓯꓸ ꓖꓪ ꓬꓲ ꓠꓽ ꓠꓲ ꓖꓪ ꓑꓲ ꓡ ꓪ ꓕꓯ ꓟ ꓐꓯ ꓟꓽ ꓘꓴ ꓡ ꓢꓲꓽ ꓟ ꓗꓪ ꓮ ꓡꓲ ꓓꓴ ꓠꓲ ꓖꓶ ꓙ ꓟꓶ ꓙ ꓫꓸ ꓠꓲ ꓟꓽ ꓓ꓿ Now what am I gonna do? ꓪꓴꓸ ꓐꓯ ꓮ ꓡꓲ ꓓꓴ ꓥ꓿ But fortunately, they called my number. ꓪꓴꓸ ꓡꓰ ꓖꓶ ꓪꓴ-ꓢ ꓠꓬꓲ ꓙ ꓠꓲ ꓪꓴ-ꓢ ꓫꓸ ꓟꓳ ꓖꓪ ꓖꓪ ꓟ ꓟꓽ ꓑꓲ ꓡ ꓕꓽ ꓕꓯ ꓟ ꓘꓴ ꓡ ꓪ ꓘꓴ ꓡ ꓜꓽ ꓟ ꓣꓳ ꓪ ꓣꓳ ꓪ꓿ I went up and got my Thailand McDonald's. ꓕꓯ ꓟꓯꓼ ꓟ ꓓ ꓠꓳ ꓫꓬꓹ ꓠꓴ ꓟ ꓣꓴ ꓢꓲ ꓠꓲ ꓕꓳ ꓟ ꓗꓪ ꓗꓷ ꓢꓲ ꓔꓯꓹ ꓦ ꓟ꓿ And I watched for Ron's truck. ꓜꓽ ꓘꓪ ꓟ ꓜꓽ ꓡꓰ ꓜꓽ ꓠꓬꓲ ꓟꓽ ꓟꓳꓻ ꓙꓽ ꓔꓯ ꓔꓯꓹ ꓢꓲ ꓠꓲ ꓠꓬ ꓑꓲ ꓡ ꓥ ꓢꓶ ꓐꓰ ꓠꓲ ꓠꓲꓹ ꓟ ꓫꓵ ꓢꓲ ꓩꓴ ꓠꓬꓲ ꓠꓬ꓿ And I watched, and I watched, and I watched. ꓖꓳ ꓡꓱ ꓡꓳꓸ ꓠꓲ ꓖꓳ ꓡꓱ ꓡꓳꓸ ꓮ ꓖꓶ ꓟꓽ ꓑꓲ ꓡ ꓦꓯꓸ ꓑ ꓖꓶ ꓟꓽ ꓑꓲ ꓡ ꓪꓽ ꓡꓰ ꓔ ꓥ꓿ No truck. ꓟꓳꓻ ꓓꓳ ꓠꓽ ꓟꓽ ꓙꓳˍ ꓟ꓿ Then I'm thinking, did he just go home? ꓬꓲ ꓟꓳꓻ ꓓꓳ ꓟ ꓔꓷꓹ ꓜꓳꓽ ꓬꓲ ꓢꓲ ꓠꓬ ꓮꓸ ꓙꓬ ꓒ ꓬꓲ ꓓꓴ ꓥ ꓬꓲ ꓠꓽ ꓦꓲ ꓗꓪ ꓔꓷꓹ ꓡ ꓬꓲ ꓡꓰ ꓟꓽ ꓢꓷꓸ ꓖꓶ ꓙꓽ ꓟꓶ꓿ Now I'm gonna keep watching. ꓪꓴꓸ ꓡꓰ ꓖꓶ ꓬꓲ ꓖꓪ ꓡ ꓐꓯ ꓫꓵ ꓠꓲ ꓠꓲꓹ ꓟ ꓔꓯ ꓫꓵꓻ ꓠ ꓡꓳ ꓖꓶ ꓠꓲꓹ ꓐꓯ ꓮꓸ ꓫꓵ ꓬꓲ ꓓꓴ ꓟꓽ ꓙꓳ ꓫꓵ꓿ So finally I see this white truck. ꓟꓳꓻ ꓓꓳ ꓒꓴ ꓒꓴ ꓕꓲ ꓟ ꓓꓳ ꓡ ꓟ꓿ And the lights blink. ꓮ ꓕꓯ ꓠꓻ ꓐꓽ ꓟ ꓘꓶꓸ ꓟꓽ ꓟꓳꓻ ꓡꓰ ꓖꓶ ꓮ ꓔꓳ ꓟ ꓟꓲꓸ ꓟꓲ ꓔ ꓪ꓿ And the flashers start to flash. ꓮ ꓔꓳ ꓟ ꓖꓶ ꓡꓯꓼ ꓤ ꓡꓯꓼ ꓬꓰ ꓪ꓿ ꓮ ꓕꓲ ꓟ ꓔꓲ ꓥ ꓛꓲ꓿ And I grabbed my McDonald's stuff and I ran down the stairs. ꓜꓽ ꓫꓵꓽ ꓟ ꓠꓲꓹ ꓞ ꓣꓴ ꓢꓲ ꓠꓲ ꓗꓹ ꓘꓶꓽ ꓟ ꓗꓪ ꓔꓷꓹ ꓓꓳ ꓬꓲ ꓢꓲ ꓗꓪ ꓟꓶꓽ ꓦ ꓔꓲ ꓔꓲ ꓜꓯꓼ ꓖꓶ ꓠꓲ ꓙ ꓖꓴ ꓘꓶꓽ ꓩꓴ ꓠꓬꓲ ꓕꓽ ꓑꓲ ꓡ ꓪ꓿ By this time, he's waiting at the bottom of the stairs. ꓥ ꓖꓪ ꓚꓵ ꓕꓽ ꓠꓽ ꓠꓲ ꓬꓲ ꓟꓳꓻ ꓓꓳ ꓫꓵꓸ ꓢꓲ ꓟ ꓖꓶ ꓕꓳ ꓗꓴ ꓔꓲ ꓑꓲ ꓡ ꓐꓷ꓿ I run up to the truck. ꓗꓹ ꓘꓶꓽ ꓟ ꓔꓯ꓾ I grab a hold of the handle, and it's locked. ꓮ ꓡꓲ ꓒꓴ ꓖꓶ ꓒꓴ ꓟꓽ ꓓ꓿ And I think, have I got the wrong truck? ꓮ ꓐꓶ ꓟꓽ ꓥ ꓪ ꓫꓵꓽ ꓟꓳꓻ ꓓꓳ ꓕꓲ ꓟ ꓗꓪ ꓔꓷꓹ ꓜꓶꓽ ꓠꓹ ꓟ꓿ This poor person probably thinks I'm trying to break into his truck. ꓟꓽ ꓥ ꓪ ꓫꓵꓽ ꓕꓲ ꓟꓳꓻ ꓓꓳ ꓟ ꓗꓪ ꓟꓽ ꓓ ꓟꓽ ꓢ ꓧꓪ ꓒꓴ ꓒ ꓕꓲ ꓟ ꓥ ꓟꓳꓻ ꓓꓳ ꓔꓷꓹ ꓜꓶꓽ ꓡ ꓐꓯ ꓕꓽ ꓬꓲ ꓮ ꓠꓬꓲ ꓙꓳ ꓫꓵꓽ ꓡꓰ ꓟꓽ ꓢꓷ ꓠꓲ ꓡꓰ ꓙꓽ ꓟꓶ꓿ So finally he reaches over and opens the door, and I get in the truck and we go home. ꓮ ꓕꓯ ꓗꓹ ꓘꓶꓽ ꓟ ꓒꓴ ꓩꓴ ꓡ ꓕꓽ ꓠꓲ ꓒꓴ ꓕꓽ ꓥ ꓥ ꓐꓴ ꓐꓯ ꓞꓹ ꓔꓷꓹ ꓜꓶꓽ ꓢꓲ ꓠꓲ ꓗꓳ ꓐꓳ ꓓꓳ ꓬꓲ ꓪ꓿ Tense moments on Saturday night in Chiang Mai, Thailand. ꓛꓲ ꓟꓽ ꓡꓳ ꓒꓱ ꓘꓴꓽ ꓗꓪ ꓛꓳꓼ ꓠꓬꓲ ꓟꓶꓽ ꓘꓶꓽ ꓗꓪ ꓠꓲꓹ ꓟ ꓞꓲ ꓞꓲꓼ ꓐꓯ ꓠꓲ ꓕꓱ ꓡꓱ ꓔꓳꓹ ꓜꓳꓽ ꓗꓷ ꓓꓴ ꓟ ꓙꓳ ꓡꓰ ꓪ꓿ We have read in our Bibles over and over and over again about how Jesus is coming back. ꓬꓲꓼ ꓤ ꓠꓬꓲ ꓤ ꓐꓴ ꓣꓳ ꓢꓲꓽ ꓫꓬ ꓕꓳ ꓮꓽ ꓟꓬꓹ ꓗꓪ ꓔꓱꓹ ꓠꓬꓲ ꓕꓯ ꓢꓲ ꓒꓽ ꓬꓰ-ꓢꓴ ꓬꓲ ꓘꓴ ꓜꓲ ꓞꓳ ꓔꓯ ꓧꓳꓽ ꓠꓹ ꓟ ꓬꓲꓼ ꓡ ꓕꓯ ꓮ ꓡꓲ ꓫꓵꓽ ꓔꓳꓹ ꓜꓳꓽ ꓐꓯ ꓟ ꓣꓳ ꓮꓽ ꓟꓯꓹ ꓧꓪ ꓡꓳꓸ ꓠꓬꓲ ꓗꓷ ꓪ꓿ And he has a plan Just like Ron had a plan. ꓮꓽ ꓟꓲ ꓟꓶ ꓘꓶ ꓥꓪ ꓠꓴꓽ ꓖꓪ ꓜ ꓜꓽ ꓖꓴ ꓕꓽ ꓗꓪ ꓙꓰ ꓕꓽ ꓥꓪ ꓔꓯ ꓮ ꓡꓲ ꓣꓳ ꓡ ꓠꓹ ꓟ ꓐꓱ ꓚꓴꓽ ꓬꓲꓹ ꓓꓶꓽ ꓔ ꓟ ꓐꓰ ꓕꓲ ꓡꓰ ꓪꓴ-ꓢ ꓥ ꓟꓲ ꓣꓳ ꓐꓱ ꓚꓴꓽ ꓬꓲꓹ ꓓꓶꓽ ꓔ ꓟ ꓠꓬ ꓗꓹ ꓔꓲ ꓐꓳ ꓶ ꓦ ꓥ꓿ He said, "Don't let your hearts be troubled." ꓬꓰ-ꓢꓴ ꓐꓯˍ ꓟ ꓠꓴ ꓪꓽ ꓠꓲꓹ ꓟ ꓔꓯ ꓙꓽ ꓫꓸ ꓟ ꓕꓽ ꓐꓲ ꓡꓰ ꓝꓲ ꓕꓽ ꓧꓪꓸ ꓡꓰ ꓝꓲ꓿ I am going to prepare a place for you. ꓥꓪ ꓠꓬ ꓠꓴ ꓪꓽ ꓐꓱ ꓔꓬ ꓖꓴ ꓙꓽ ꓖꓶ ꓠꓹ ꓟ ꓬꓰˍ ꓟ ꓥ꓿ And if I go to prepare a place for you, I will come back. ꓥꓪ ꓠꓬ ꓠꓴ ꓙꓽ ꓖꓶ ꓠꓹ ꓟ ꓬꓰˍ ꓕꓯ ꓮ ꓡꓲ ꓖꓶ ꓬꓲꓼ ꓡ ꓥ ꓐꓯ ꓦꓲ ꓔ ꓥ꓿ Now, it's easy to read those words. ꓐꓯ ꓘꓶ ꓕꓱ ꓟ ꓣꓳ ꓪꓵꓻ ꓠꓽ ꓪꓵꓻ ꓢ ꓛꓳꓽ ꓖꓶ ꓛꓳꓽ꓿ But when we see what's unfolding in the Middle East on our phones and our televisions and on YouTube, all of a sudden those words become very meaningful. ꓮ ꓟꓶ ꓕꓲ ꓠꓬꓲ ꓠꓬꓲ ꓟ ꓘꓴꓽ ꓗꓪ ꓣꓳ ꓬꓴ-ꓕꓴ ꓥ ꓡꓰ ꓥ꓾ ꓟꓶ ꓕꓶꓻ ꓗꓪ ꓥ ꓡꓰ ꓥ꓾ ꓘꓽ ꓗꓪ ꓥ ꓡꓰ ꓥ꓾ ꓒꓬꓱꓼ ꓡ ꓔꓬ ꓟ ꓫꓵꓽ ꓪꓴ ꓔꓯ ꓠꓸ ꓑꓳ ꓖꓶ ꓑ ꓙꓽ ꓟꓬ ꓢꓶꓽ ꓖꓶ ꓕꓱ ꓡꓰ ꓟꓳꓻ ꓐ ꓡ ꓟ ꓦꓬꓼ ꓠꓬꓲ ꓗꓪ ꓕꓱ ꓡꓱ ꓔꓳꓹ ꓜꓳꓽˍ ꓕꓯ ꓮ ꓡꓲ ꓡꓳ ꓫꓵꓽ ꓦꓬꓼ ꓠꓬꓲ ꓥ ꓐꓷˍ ꓐꓯ ꓓꓴ ꓟ ꓢꓲꓽ ꓫꓬ ꓕꓳ ꓗꓪ ꓐꓯ ꓔ ꓟ ꓠꓬꓲ ꓘꓶꓽ ꓛꓲ ꓑꓲ ꓡꓳ ꓐꓯ ꓓꓴ ꓟ ꓣꓳ ꓕꓱ ꓡꓱ ꓡꓳꓸ ꓓꓳ ꓡ ꓓꓴ ꓙꓳˍ ꓥ꓿ I want you to take your Bibles this morning and turn with me to Matthew chapter 25. ꓪꓴꓸ ꓡꓰ ꓠꓲꓹ ꓟ ꓔꓯ ꓓꓵꓽ ꓙ ꓠꓹ ꓟ ꓐꓱ ꓟ-ꓕꓲ ꓕꓳ 25 ꓕꓱ ꓗꓪ ꓙꓳˍ ꓟ ꓟꓸ ꓟꓲ ꓔꓯ ꓡꓳꓸ ꓝꓲ ꓠꓲꓹ ꓫꓵˍ ꓥ꓿ These are the words of Jesus. ꓕꓱ ꓟ ꓠꓬ ꓬꓰ-ꓢꓴ ꓐꓯ ꓘꓶ꓿ And I think you will see as we read these words that Jesus intends for us not to be troubled. ꓐꓯ ꓘꓶ ꓕꓱ ꓟ ꓔꓯ ꓣꓳ ꓪꓵꓻ ꓠꓬꓲˍ ꓕꓯ ꓣꓳ ꓔꓯ ꓠꓲꓹ ꓟ ꓕꓽ ꓫꓸ ꓝꓲ ꓠꓲꓹ ꓪꓴꓽ ꓪꓴꓽ ꓠꓬꓲˍ ꓡꓰ ꓥ ꓥꓳ ꓥ ꓠꓬꓲˍ ꓢꓲꓽ ꓥ ꓐꓯˍ ꓟ ꓬꓲ ꓟꓸ ꓟꓲ ꓬꓲ ꓬꓰ ꓢꓲ ꓣꓳ ꓔꓯ ꓙꓳ ꓡ ꓥ꓿ He says, "For it will be like a man going on a journey who called his servants and entrusted them his property." ꓟ-ꓕꓲ ꓕꓳ 25 ꓕꓱ 14 ꓝꓲꓸ ꓗꓪ ꓐꓰ ꓪꓴꓸ ꓔꓴ ꓢꓲ ꓠꓲ ꓕꓽ ꓡꓰ ꓕꓷꓹ ꓔꓯ ꓥꓳ꓿ ꓝꓮꓲ ꓟꓴꓽ ꓗꓪ ꓗꓴꓷꓼ ꓠꓬ ꓡ ꓞꓳ ꓕꓲ ꓣꓳ ꓡꓰ ꓬꓲ ꓚꓲ ꓛꓬ ꓚꓳ ꓑꓸ ꓔꓯ ꓘꓴꓻ ꓔꓯꓹ ꓡ ꓢꓲ ꓬꓲ ꓖꓴꓽ ꓙꓴꓽ ꓠꓬ ꓬꓲ ꓪꓽ ꓔꓯ ꓡꓯꓼ ꓙꓱ ꓖꓶ ꓢꓲ ꓠꓬꓲ ꓠꓱꓸ ꓐꓯꓼ ꓕꓲ ꓟꓵꓽ ꓗꓪ ꓙꓲ-ꓢꓴˍ ꓡꓰ ꓐꓰ ꓗꓹ ꓡꓳ꓿ Now, Jesus had just described in Matthew chapter 24 what the world was going to be like when he comes back. 25 ꓕꓱ ꓕꓱ ꓟ ꓟꓽ ꓐꓯ ꓧꓶꓸ ꓕꓯ ꓗꓪ 24 ꓕꓱ ꓕꓲ ꓕꓱ ꓡꓱꓸꓼ ꓗꓪ ꓬꓲ ꓬꓲꓼ ꓡ ꓟ ꓦꓬꓼ ꓠꓬꓲ ꓗꓪ ꓡꓳꓹ ꓬꓰˍ ꓟ ꓦꓬꓼ ꓠꓬꓲ ꓗꓪ ꓫꓵꓽ ꓪꓴꓻ ꓕꓱ ꓡꓰ ꓕꓱ ꓡꓰ ꓓꓳ ꓡ ꓥ ꓐꓯ ꓓꓳ ꓟ ꓮꓽ ꓟꓯꓹ ꓐꓯ ꓔ ꓟ 24 ꓕꓱ ꓗꓪ ꓐꓯ ꓡꓳꓹ ꓬꓰ ꓪ꓿ He said there's going to be wars. ꓬꓲ ꓐꓯˍ ꓟ ꓠꓬ ꓢꓰꓼ ꓡꓯꓽ ꓘꓳˍ ꓟ ꓓꓳ ꓡ ꓥ꓿ And there's going to be rumors of wars. ꓢꓰꓼ ꓡꓯꓽ ꓘꓳˍ ꓟ ꓓꓳꓽ ꓖꓶ ꓚꓳ ꓡ ꓥ꓿ Will Hezbollah attack? Will Iran attack? Will Turkey attack? What will Russia do? What will China do? Rumors of wars. ꓠꓸ ꓟꓬꓽ ꓥꓳ ꓕꓱ ꓡꓱ ꓜꓳꓻ ꓚꓳ ꓠꓬꓹ ꓓꓴ ꓟ ꓠꓽ ꓬꓲ-ꓣ ꓟꓵꓽ ꓓꓶꓽ ꓡ ꓥ ꓢꓲ꓾ ꓕꓱ-ꓗꓲ ꓟꓵꓽ ꓓꓶꓽ ꓡ ꓥ ꓢꓲ꓾ ꓣ-ꓫꓬ ꓒ ꓠꓲ ꓩꓴ ꓡ ꓥ ꓢꓲ꓾ ꓧꓶꓽ ꓒ ꓠꓲ ꓡꓱꓹ ꓔꓴ ꓡ ꓥ ꓢꓲ꓾ ꓮ ꓡꓲ ꓠꓽ ꓮ ꓡꓲ ꓮ ꓡꓲ ꓥ ꓢꓲ ꓐꓯ ꓓꓴ ꓟ ꓮꓽ ꓟꓬꓹ ꓙꓳˍ ꓟ ꓦꓬꓼ ꓠꓬꓲ ꓥ ꓪ꓿ Nation will rise against nation, kingdom against kingdom. ꓗꓴꓷꓼ ꓛꓳ ꓗꓴꓷꓼ ꓒꓳꓹ ꓔꓳꓹ ꓡꓯꓽ ꓘꓳˍ ꓥ꓾ ꓟꓵꓽ ꓢꓴ ꓟꓵꓽ ꓥ ꓡꓯꓽ ꓘꓳ ꓡ ꓟ ꓙꓳˍ ꓥ꓿ There'll be famines and there'll be earthquakes, and Christians will be delivered up and persecuted. ꓟꓵꓽ ꓓꓵˍ ꓟ ꓥꓳ ꓙꓳ꓾ ꓦꓰꓽ ꓟꓶꓼ ꓘꓳˍ ꓟ ꓥꓳ ꓙꓳ꓾ ꓦ ꓡꓱ ꓢꓴ ꓐꓴ ꓬꓰ-ꓢꓴ ꓔꓯ ꓙꓲ-ꓢꓴ ꓥ ꓟꓲ ꓢꓴ ꓠꓲ ꓗꓸ ꓧꓪ ꓟ ꓗꓪ ꓡꓯꓼ ꓙꓱ ꓪ ꓡꓰˍ ꓟ ꓟꓲ ꓔꓳꓹ ꓜꓳꓽˍ ꓟ ꓙꓳˍ ꓥꓳ꓿ He said there'll be lawlessness. People will not respect the law. ꓙꓵꓽ ꓗ ꓔꓯ ꓟꓽ ꓒꓵꓽ ꓛꓳ꓾ ꓢꓲꓽ ꓒ ꓔꓯ ꓟꓽ ꓠ ꓡꓳꓸ ꓟ꓾ ꓮ ꓡꓲ ꓟ ꓮ ꓡꓲ ꓬꓰ ꓠꓲꓹ ꓫꓵ ꓬꓲ ꓜꓲꓽ ꓬꓲ ꓟꓴ ꓞꓳ ꓗꓴꓸ ꓞꓳ ꓡ ꓡꓰ ꓐꓰ ꓬꓰˍ ꓟ ꓦꓬꓼ ꓠꓬꓲ ꓛꓲ ꓡ ꓥ꓿ He said many people will fall away and the love of many will grow cold. ꓝꓮꓲ 24 ꓕꓱ ꓗꓪ ꓐꓯ ꓠꓬ ꓕꓱ ꓡꓱ ꓔ ꓟ ꓦꓬꓼ ꓠꓬꓲ ꓗꓪ ꓞꓳ ꓤ ꓮꓽ ꓟꓬꓹ ꓕꓲ ꓐꓱ ꓦ ꓡꓱ ꓢꓴ ꓮꓽ ꓟꓬꓹ ꓕꓲ ꓐꓱ ꓠꓬ ꓠꓲꓹ ꓟ ꓙꓬ ꓡꓰ ꓠꓵꓻ ꓠꓲꓹ ꓙꓬ ꓡꓰ ꓢꓲ ꓠꓲ ꓡꓱꓸ ꓬꓰ ꓟ ꓒꓳꓹ ꓬꓲꓼ ꓖꓰ ꓟ ꓖꓶ ꓙꓳ ꓡ ꓗꓴꓸ ꓥ꓿ But at the same time that is going on in the world, Jesus describes what will be going on in the church. ꓟꓲ ꓠꓯ ꓕꓲ ꓒꓳꓹ ꓗꓪ ꓕꓱ ꓡꓱ ꓔꓳꓹ ꓜꓳꓽˍ ꓟ ꓙꓳˍ ꓕꓯ ꓬꓰ-ꓢꓴ ꓠꓲ ꓕꓱ ꓗꓪ ꓐꓯ ꓓꓳ ꓟ ꓠꓽ ꓠꓲ ꓘꓴ ꓜꓲ ꓞꓳ ꓠꓯꓸꓼ ꓗꓪ ꓬꓲ ꓔꓯ ꓛꓳ ꓢꓴ ꓐꓴ ꓗꓸ ꓠꓯꓸ ꓢꓲ ꓗꓪ ꓕꓲ ꓜꓴꓻ ꓟ ꓘꓴꓽ ꓗꓪ ꓕꓲ ꓦꓲ ꓡ ꓞꓳ ꓗꓪ ꓮ ꓡꓲ ꓒꓬꓱꓼ ꓡ ꓠ ꓔ ꓥ ꓐꓯˍ ꓟ ꓚ ꓟꓸ ꓖꓶ ꓠꓬ ꓥ ꓕꓱ ꓗꓪ꓿ God is entrusting to the church his property. ꓪꓴ-ꓢ ꓠꓬ ꓬꓲ ꓘꓴ ꓜꓲ ꓞꓳ ꓐꓰ ꓬꓲ ꓕꓲ ꓦꓲ ꓡ ꓞꓳ ꓔꓯ ꓬꓲ ꓖꓴꓽ ꓙꓴꓽ ꓬꓲ ꓦ ꓡꓯꓼ ꓫꓴ ꓡꓯꓼ ꓙꓱ ꓔꓲ ꓢ ꓘꓶꓽ ꓓꓳˍ ꓟ ꓟꓸ ꓟꓲ ꓕꓱ ꓗꓪ ꓐꓯ ꓓꓳ ꓡ ꓪ꓿ To one he gave five talents, to another two, to another one, to each according to his ability. ꓬꓲ ꓠꓬ ꓬꓲ ꓪꓽ ꓕꓲ ꓣꓳ ꓡꓰ ꓕꓲ ꓣꓳ ꓐ ꓡ ꓟ ꓔꓯ ꓛꓳ ꓢꓲ ꓕꓲ ꓣꓳ ꓔꓯ ꓒꓴ ꓥꓪꓽ ꓕꓽ ꓡꓰ ꓕꓶ꓾ ꓠꓬꓲꓽ ꓕꓽ ꓡꓰ ꓕꓶ꓾ ꓕꓲ ꓕꓽ ꓡꓰ ꓕꓶ꓾ ꓳ ꓡꓰ ꓡꓯꓼ ꓙꓱ ꓢꓲ ꓠꓲ ꓓꓴꓽ ꓓꓳ ꓙꓰˍ ꓡꓳ ꓐꓯˍ꓿ While chaos is going in the world, God is giving gifts to people in his church. ꓟꓲ ꓠꓯ ꓗꓪ ꓠꓽ ꓠꓲ ꓟꓽ ꓫꓵꓻ ꓓꓰ ꓖꓶ ꓮꓸ ꓔꓳꓸ ꓟꓽ ꓐꓬꓱꓼ ꓡ ꓓꓰ ꓖꓶ ꓢꓴ ꓔꓬ ꓟ ꓦꓬꓼ ꓠꓬꓲ ꓗꓪ ꓖꓶ ꓬꓲ ꓘꓴ ꓜꓲ ꓞꓳ ꓠꓯꓸꓼ ꓗꓪ ꓠꓽ ꓠꓲ ꓬꓲ ꓠꓲ ꓦ ꓡꓯꓼ ꓫꓴ ꓕꓱ ꓡꓰ ꓦ ꓡꓱ ꓐꓳ ꓢꓲ ꓡꓯꓼ ꓙꓱ ꓡ ꓟ ꓙꓳˍ꓿ Then he went away. ꓖꓳ ꓕꓯ ꓬꓲ ꓠꓬ ꓙꓰ ꓗꓷꓳ꓿ He who had received the five talents went at once and traded with them and made five more. ꓥꓪꓽ ꓕꓽ ꓡꓰ ꓕꓶꓻ ꓟꓶ ꓢꓴ ꓖꓳ ꓕꓲ ꓣꓳ ꓠꓬ ꓞꓼ ꓐꓰ ꓶꓻ ꓡꓯꓼ ꓟꓴ ꓙꓰ ꓢꓲ ꓬꓲ ꓐꓶꓹ ꓥꓪꓽ ꓕꓽ ꓡꓰ ꓕꓶꓻ ꓒꓳꓹ ꓟꓶˍ ꓡꓳ ꓐꓯˍ꓿ So also he who had two talents made two more. ꓠꓬꓲꓽ ꓕꓽ ꓡꓰ ꓕꓶꓻ ꓟꓶ ꓢꓴˍ ꓟꓲ ꓝꓮꓲ ꓶꓻ ꓡꓯꓼ ꓬꓲ ꓢꓲ ꓠꓲ ꓝꓮꓲ ꓠꓬꓲꓽ ꓕꓽ ꓡꓰ ꓕꓶꓻ ꓒꓳꓹ ꓟꓶˍ ꓥ꓿ But he who had received the one talent went and dug in the ground and hid his master's money. ꓖꓳ ꓡꓱ ꓥ ꓟꓲ ꓕꓲ ꓕꓽ ꓡꓰ ꓕꓶꓻ ꓡꓰ ꓟꓶ ꓢꓴ ꓖꓳ ꓕꓲ ꓣꓳ ꓠꓽ ꓟꓲ ꓘꓴ ꓚꓴꓸ ꓢꓲ ꓬꓲ ꓢꓲ ꓒꓽ ꓒꓴ ꓔꓱꓸ ꓗꓷˍ ꓡꓳ꓿ While what's going on in the world is draining people of hope, what's going on in the church is giving people hope. ꓟꓲ ꓠꓯ ꓕꓲ ꓒꓳꓹ ꓗꓪ ꓠꓽ ꓠꓲ ꓞꓳ ꓤ ꓗꓳ ꓡꓳ ꓗꓪ ꓥꓳ ꓡꓳꓸ ꓓꓴ ꓟꓽ ꓙꓳ ꓠꓲꓹ ꓟ ꓫꓸ ꓟ ꓐꓰ ꓠꓲꓹ ꓟ ꓞꓲꓹ ꓟ ꓡꓰ ꓢꓴ ꓔꓴ ꓡ ꓝꓲˍ ꓟ ꓦꓬꓼ ꓠꓬꓲ ꓗꓪ ꓪꓴ-ꓢ ꓬꓲ ꓤ ꓠꓱ ꓐꓴ ꓔꓯ ꓟꓳꓸ ꓠꓽ ꓠꓲ ꓥꓳ ꓡꓳꓸ ꓓꓴˍ ꓐꓰ ꓟꓲ ꓕꓯ ꓢꓲ ꓗꓪ ꓐꓱ ꓶ ꓙꓽ ꓖꓶ ꓔꓬ ꓟ ꓠꓲꓹ ꓟ ꓕꓽ ꓙꓬ ꓟꓽ ꓐꓯˍ ꓟ ꓠꓲꓹ ꓟ ꓗꓴꓸ ꓖꓶˍ ꓟ ꓙꓳˍ ꓥ꓿ Now I need to ask you a question this morning. ꓮ ꓕꓲ ꓘꓶꓽ ꓠ ꓠꓬꓲ ꓠꓲꓹ ꓫꓵˍ ꓟ ꓙꓳˍ꓿ Which is worse, failing or never trying? ꓕꓲ ꓘꓶꓽ ꓠ ꓠꓬꓲ ꓓꓴ ꓟ ꓠꓴ ꓬꓲꓻ ꓖꓶ ꓮꓸ ꓫꓵ ꓖꓶ ꓟꓽ ꓬꓰ ꓟꓽ ꓓꓵ ꓠꓬꓹ ꓢꓲ ꓠꓲ ꓜꓻ ꓟꓽ ꓪ ꓜꓽ ꓐꓯ ꓜꓻ ꓟꓲ ꓖꓶ ꓟꓽ ꓔꓶ ꓠꓲ ꓜꓻ ꓖꓶ ꓟꓽ ꓪ ꓜꓽ ꓐꓯ ꓓꓴ ꓟ ꓠꓲꓹ ꓟ ꓫꓸ ꓟ ꓪꓴꓸ ꓟ ꓜꓳꓽˍ ꓥ ꓠꓬ ꓜꓻ ꓟ ꓔꓶ ꓠꓽ ꓔꓶ ꓢꓲ ꓠꓲ ꓮꓽ ꓟꓯꓸ ꓟꓽ ꓪ ꓖꓶ ꓠꓲ ꓥ ꓖꓶ ꓢꓯꓼ ꓕꓵꓼ ꓗꓷ ꓪ ꓐꓯ ꓢꓲ ꓠꓲ ꓢꓯꓼ ꓕꓵꓼ ꓗꓷ ꓖꓶ ꓟꓽ ꓪ ꓕꓲ ꓣꓳ ꓟꓽ ꓢꓯꓼ ꓕꓵꓼ ꓕꓵꓼ ꓟꓽ ꓪ ꓮ ꓡꓲ ꓕꓲ ꓟ ꓟ ꓠꓬꓲꓽ ꓠ ꓙꓲˍ ꓠꓴ ꓐꓯ꓿ The one who tried and didn't get anything is better than the one who didn't try. We have a game in the United States called baseball. I don't know if you've ever watched baseball or know about baseball. ꓧꓪ ꓒꓴ ꓟꓵꓽ ꓗꓪ ꓐꓰ-ꓢꓲ-ꓐꓳ ꓐꓯˍ ꓟ ꓗꓽ ꓠꓬꓹ ꓓꓴ ꓟ ꓟꓳꓸ꓾ ꓪꓽ-ꓡꓲ-ꓐꓳ ꓕꓲ ꓫꓵꓽ ꓟꓽ ꓡꓲ ꓐꓲ ꓔꓳ ꓫꓵꓽ ꓑꓲ ꓡꓳꓸ ꓕꓲ ꓢꓶ ꓟ ꓔꓯ ꓧꓳꓺ ꓗꓸ ꓟ ꓠꓲ ꓓꓶꓽ ꓫꓵꓽ ꓟꓴ ꓚꓪ ꓓꓴ ꓥ ꓠꓴ ꓖꓶ. But you have a bat and you stand at home plate and the pitcher throws the ball and you hit the ball. ꓮ ꓕꓯ ꓖꓪ ꓑꓲ ꓡꓳꓸ ꓟ ꓕꓲ ꓪꓺꓼ ꓕꓲ ꓢꓶ ꓟ ꓘꓶꓸ ꓩꓴ ꓫꓵꓽ ꓕꓲ ꓢꓶ ꓟ ꓬꓲ ꓡꓳ ꓢꓴ ꓕꓲ ꓣꓳ ꓙꓳˍ. ꓮ ꓕꓯ ꓖꓪ ꓕꓲ ꓒꓳꓹ ꓟ ꓠꓽ ꓠꓲ ꓖꓪ ꓦꓰꓼ ꓢꓲ ꓠꓲ ꓢꓲ ꓗꓸ ꓓꓻ ꓕꓲ ꓟ ꓬꓲ ꓢꓲ ꓠꓲ ꓬꓲ ꓡꓳ ꓡ ꓓꓴ ꓟ ꓔꓯ ꓓꓶꓽ ꓢꓲ ꓗꓪ ꓬꓲ ꓐꓽ ꓗꓪ ꓓꓶꓽ ꓔꓲꓸ ꓩꓴ ꓠꓹ ꓟ ꓐꓱ ꓥꓳ ꓡꓳꓸ ꓢꓲ ꓓꓶꓽ ꓫꓵꓽ ꓥ ꓪ. So a grandpa went to see his grandson play baseball. ꓮ ꓕꓯ ꓳ' ꓟ ꓪꓴꓸ ꓡꓰ ꓗꓽ ꓠꓬꓹ ꓓꓴ ꓟ ꓬꓲ ꓡꓲꓽ ꓟꓳꓸ ꓡꓰ ꓥ ꓕꓯ ꓬꓲ ꓑ ꓟ ꓠꓬ ꓬꓲ ꓡꓲ ꓑꓸ ꓪꓴꓸ ꓡꓰ ꓡꓳ ꓖꓪ ꓓꓴ ꓟ ꓔꓯ ꓛꓳꓽˍ ꓐꓯ ꓢꓲ ꓗꓽ ꓠꓬꓹ ꓓꓰ ꓗꓪ ꓖꓰ ꓪ. And the grandson went up with his bat to hit. ꓮ ꓕꓯ ꓡꓲ ꓑ ꓟ ꓠꓽ ꓠꓲ ꓬꓲ ꓓꓶꓽ ꓗꓷ ꓟ ꓔꓯꓹ ꓢꓲ ꓠꓲ ꓕꓱ ꓡꓱ ꓙꓽ ꓖꓶ ꓓꓶꓽ ꓠꓹ ꓟ ꓙꓽ ꓖꓶ ꓢꓲ ꓖꓰꓳ ꓙꓳ. And the pitcher threw the ball, and he didn't swing the bat. ꓮ ꓕꓯ ꓑꓲ ꓡꓳꓸ ꓡꓳ ꓢꓴ ꓟ ꓠꓲ ꓕꓲ ꓕꓶꓻ ꓡꓳ ꓩꓴ ꓡ ꓖꓳ ꓡꓱ ꓟꓲ ꓬꓲ ꓡꓲ ꓑ ꓠꓬꓲ ꓖꓳ ꓟ ꓔꓯ ꓟꓽ ꓓꓶꓽ ꓕꓱ ꓡꓱ ꓛꓳꓽ ꓢꓲ ꓠꓲ ꓥ ꓝꓲ ꓐꓯ ꓢꓲ ꓠꓲ ꓡꓳꓹ ꓬꓲ ꓝꓲ ꓪ. So the pitcher threw the ball again, and he didn't swing the bat, strike two. ꓮ ꓡꓲ ꓓꓶꓽ ꓐꓯ ꓓꓶꓽ ꓠꓳ ꓫꓵꓽ ꓟꓽ ꓓꓶꓽ ꓓꓶꓽ ꓡꓳꓹ ꓬꓲ ꓝꓲ ꓐꓷ. ꓮ ꓐꓯ ꓖꓳ ꓢꓲ ꓐꓯ ꓔꓯ ꓡ ꓪꓴ ꓢꓲ ꓮ ꓟꓶ ꓕꓲ ꓕꓶꓻ ꓡꓳ ꓠꓬ ꓐꓯ ꓠꓲ ꓳ' ꓟ ꓖꓶ ꓡꓳ ꓩꓴ ꓡ ꓖꓶ ꓠꓲ ꓟꓽ ꓓꓶꓽ ꓓꓶꓽ ꓠꓳ ꓫꓵꓽ ꓕꓲ ꓕꓶꓻ ꓥ ꓕꓯ ꓠꓴ ꓔꓯ ꓠꓬꓲꓽ ꓧꓪ ꓟ ꓠꓽ ꓠꓲ ꓠꓴ ꓐꓱ ꓬꓲ ꓙꓵꓽ ꓟ ꓠꓽ ꓢ ꓟꓽ ꓙꓳ ꓥ ꓠꓬꓲꓽ ꓟ ꓟ ꓡꓳꓹ ꓬꓲ ꓪ ꓐꓯ ꓙꓳ. So the pitcher threw the ball again, and he didn't swing the bat. ꓮ ꓕꓯ ꓝꓮꓲ ꓕꓲ ꓧꓪ ꓢ ꓧꓪ ꓕꓲ ꓧꓪ ꓡꓳ ꓡ ꓖꓶ ꓠꓲ ꓡꓲ ꓑ ꓟ ꓕꓱ ꓟ ꓠꓲ ꓟꓽ ꓓꓶꓽ. Strike three. Strike three ꓗꓷ ꓡꓰ ꓕꓯ ꓠꓽ ꓠꓲ ꓬꓲ ꓔꓯ ꓓꓳ ꓬꓲ ꓝꓲ ꓪ. And the little boy went back really discouraged and depressed, back with his other teammates. ꓮ ꓕꓯ ꓬꓲ ꓛꓳꓽ ꓒꓯꓹ ꓒꓴ ꓚ ꓕꓲ ꓡꓰ ꓠꓲꓹ ꓟ ꓫꓸ ꓫꓸ ꓪꓴꓸ ꓓꓵ ꓝꓴꓸ ꓝꓴꓸ ꓕꓲ ꓡꓰ ꓡꓻ ꓬꓲ ꓝꓲ ꓗꓪ ꓠꓬꓹ ꓬꓲ ꓪ. So his grandpa came to talk to him. ꓮ ꓕꓯ ꓬꓲ ꓑ ꓟ ꓫꓱꓸ ꓬꓲ ꓢꓲ ꓬꓲ ꓡꓲ ꓑ ꓟ ꓔꓯ ꓫꓸ ꓕꓱ ꓠꓹ ꓟ ꓬꓯꓼ ꓡ ꓐꓯ. And he told him, "Son, the point isn't to hit the ball, the point is to swing the bat." ꓮ ꓕꓯ ꓬꓲ ꓡꓲ ꓑ ꓔꓯ ꓕꓱ ꓡꓱ ꓐꓯ ꓖꓶ ꓫꓵ꓿ ꓥꓪ ꓡꓲ ꓑꓳ ꓠꓴ ꓑꓰꓹ ꓡꓳꓸ ꓟ ꓔꓯ ꓮ ꓡꓲ ꓗꓪ ꓓꓶꓽ ꓡꓰ ꓓꓶꓽ ꓛꓲ ꓓꓶꓽ ꓟꓽ ꓜꓯꓼ ꓡꓰ ꓥ ꓝꓽ꓿ ꓳ ꓡꓱ ꓖꓶ ꓠꓴ ꓠꓬꓲ ꓗꓪ ꓦꓰꓼ ꓠꓬꓲ ꓓꓴ ꓟ ꓠꓬꓲ ꓕꓲ ꓟꓽ ꓓꓵ ꓦꓰꓼ ꓠꓹ ꓟ ꓦꓰꓼ ꓠꓬꓲ ꓫꓵꓽ ꓟ ꓥ꓿ ꓓꓶꓽ ꓠꓬꓲ ꓠꓹ ꓟ ꓓꓶꓽ ꓫꓵꓽ ꓠꓬꓲ ꓠꓹ ꓟ ꓳꓸ ꓟ ꓥꓳ ꓡꓰ ꓓꓶꓽ ꓬꓯꓼ ꓓꓶꓽ ꓟꓽ ꓬꓯꓼ ꓟ ꓠꓬꓲ ꓳꓸ ꓟ ꓳꓸ ꓟ ꓕꓲ ꓫꓵꓽ ꓠꓴ ꓟꓽ ꓓꓶꓽ ꓓꓴ ꓟ ꓗꓷ ꓳ ꓗꓪ ꓡꓰ ꓞꓳ ꓬꓲ ꓟꓽ ꓗꓷ꓿ Don't worry about failing, just try. ꓟꓽ ꓪ ꓡ ꓓꓴ ꓟ ꓔꓯ ꓠꓴ ꓕꓽ ꓙꓽ ꓫꓸ ꓤ ꓠꓬꓲ ꓠꓹ ꓔ ꓥ꓿ ꓦꓯꓸ ꓓꓶꓽ ꓬꓯꓼ ꓡ ꓡꓰ ꓟꓽ ꓢꓷꓸ ꓠꓲ꓿ So the little boy went back up again later on in the game to hit. ꓮ ꓕꓯ ꓳ ꓕꓲ ꓖꓳ ꓟ ꓚꓳ ꓓꓳ ꓕꓯ ꓳ ꓡꓰ ꓬꓲ ꓔꓯ ꓖꓶ ꓕꓲ ꓪꓽ ꓚꓳ ꓚꓳ ꓛꓲ ꓡꓳ ꓫꓵꓽ꓿ ꓮ ꓝꓮꓲ ꓕꓲ ꓪꓽ ꓬꓲ ꓓꓶꓽ ꓠꓹ ꓟ ꓠꓬ ꓛꓲ ꓬꓲ ꓪꓽ꓿ The pitcher threw the ball. ꓮ ꓕꓯ ꓖꓶ ꓫꓵꓽ ꓑꓰꓹ ꓡꓳꓸ ꓡꓳ ꓢꓴ ꓟ ꓔꓯ ꓕꓶꓻ ꓡꓳ ꓩꓴ ꓡ ꓪ꓿ And the little boy swung the bat as hard as he could. ꓮ ꓕꓯ ꓤ ꓠꓱ ꓟ ꓠꓲ ꓥꓳ ꓐꓯ ꓢꓲ ꓠꓲ ꓮ ꓡꓲ ꓘꓴ ꓮ ꓡꓲ ꓕꓲ ꓡꓰ ꓕꓲ ꓶꓹ ꓶꓹ ꓩꓴ ꓪ꓿ And he missed the ball. ꓑꓰꓹ ꓡꓳꓸ ꓟ ꓔꓯ ꓟꓽ ꓜꓯꓼ꓿ So the ball goes back to the pitcher. The pitcher throws it again. ꓠꓬꓲꓽ ꓧꓶꓸ ꓕꓲ ꓧꓶꓸ ꓬꓲ ꓔꓯ ꓡꓳ ꓡ ꓪ ꓪꓴꓸ ꓕꓽ꓿ The little boy swung as hard as he could. ꓮ ꓡꓲ ꓐ ꓡ ꓚ ꓗꓹ ꓑꓲ ꓕꓲ ꓕꓶꓸ ꓩꓴ ꓗꓷ ꓪ꓿ And he missed the ball again. ꓪꓴꓸ ꓗꓪ ꓥ ꓟꓲ ꓑꓰꓹ ꓡꓳꓸ ꓟ ꓔꓯ ꓟꓽ ꓕꓯꓼ ꓡꓰ꓿ So the pitcher threw the ball one more time. ꓮ ꓕꓯ ꓖꓪ ꓬꓲ ꓡꓳ ꓢꓴ ꓟ ꓠꓲ ꓢ ꓧꓶꓸ ꓕꓲ ꓧꓶꓸ ꓟ ꓖꓶ ꓠꓲ ꓬꓲ ꓔꓯ ꓡꓳ ꓡ ꓪ꓿ And he swung the bat as hard as he could. ꓖꓳ ꓕꓯ ꓥ ꓟꓲ ꓖꓳ ꓡꓱ ꓓꓶꓽ ꓠꓬꓲ ꓕꓯ꓿ And he hit it. ꓳ ꓕꓲ ꓪꓽ ꓟ ꓠꓽ ꓓꓶꓽ ꓬꓯꓼ ꓡꓰꓳ ꓟ꓿ And the ball went really far. ꓮ ꓕꓯ ꓖꓪ ꓪ ꓶ ꓤ ꓗꓪ ꓓꓶꓽ ꓔꓲ ꓑꓰꓹ ꓡꓳꓸ ꓟ ꓠꓽ ꓕꓶꓻ ꓬꓲ ꓪ꓿ So that little boy was running as fast as he could. ꓮ ꓕꓯ ꓖꓳ ꓟ ꓠꓽ ꓠꓲ ꓬꓲ ꓛꓲ ꓕꓳ ꓟ ꓢ ꓕꓱ ꓗꓪ ꓚꓳ ꓓꓶꓽ ꓕꓽ ꓕꓱ ꓗꓪ ꓔꓷꓹ ꓕꓱ ꓗꓪ ꓚꓳ ꓕꓱ ꓡꓰ ꓔꓷꓹ ꓕꓽ ꓕꓱ ꓗꓪ ꓔꓷꓹ ꓡ ꓡ ꓠꓽ ꓔꓳ ꓫꓬ ꓠꓯ꓿ And the grandfather was running with them all the way. ꓮ ꓕꓯ ꓕꓱ ꓗꓪ ꓔꓷꓹ ꓫꓵ ꓑꓰꓹ ꓡꓳꓸ ꓟ ꓟꓽ ꓣꓳ ꓚꓬ ꓐꓯ ꓕꓱ ꓗꓪ ꓔꓷꓹ ꓕꓱ ꓗꓪ ꓔꓷꓹ ꓟꓽ ꓓ ꓢꓲ ꓐꓯ ꓕꓱ ꓗꓪ ꓔꓷꓹ ꓡ ꓡ ꓮꓽ ꓘꓶꓸ ꓶ ꓤ ꓐꓯ ꓕꓲ ꓚꓳ ꓔꓷꓹ ꓠꓳ ꓫꓬ ꓠꓯ꓿ ꓮ ꓕꓯ ꓬꓲ ꓑ ꓟ ꓖꓶ ꓠꓲ ꓫꓱꓸ ꓡ ꓢꓲ ꓠꓲ ꓬꓲ ꓡꓲ ꓑ ꓔꓷꓹ ꓟ ꓐꓰ ꓬꓲ ꓒ ꓕꓲ ꓕꓲ ꓡꓰ ꓔꓷꓹ ꓡ ꓙꓳ꓿ And they ran all the way around the bases, and he hit a home run. ꓳ ꓕꓲ ꓧꓶꓸ ꓟ ꓠꓽ ꓖ ꓖꓳ ꓟ ꓠꓲ ꓑꓰꓹ ꓡꓳꓸ ꓟ ꓔꓯ ꓣꓳ ꓕꓽ ꓚꓬ ꓡꓯꓼ ꓚꓬ ꓡꓯꓼ ꓗꓹ ꓬꓲ ꓢꓲ ꓠꓲ ꓪꓽ ꓐꓶꓽ ꓬꓲ ꓕꓽ ꓕꓱ ꓗꓪ ꓔꓷꓹ ꓠꓬꓲ ꓔꓷꓹ ꓕꓲ ꓧꓶꓸ ꓚꓳ ꓚꓵ ꓕꓽ ꓖꓳ ꓕꓲ ꓟ ꓪ ꓣꓳ ꓫꓵ꓿ He was so excited. ꓮ ꓕꓯ ꓤ ꓠꓱ ꓟ ꓡꓲ ꓑ ꓟ ꓠꓽ ꓗꓹ ꓛꓲ ꓓꓰ ꓮ ꓠꓯ ꓥ꓿ He was so happy. ꓥꓪ ꓠꓽ ꓠꓬꓲ ꓟꓲ ꓠꓽ ꓠꓲ ꓓꓻ ꓒ ꓕꓲ ꓟ ꓔꓲ ꓗꓷ ꓡꓰ ꓐꓷ ꓐꓯ ꓠꓲ꓿ And the difference between the little boy that hadn't swung the bat and the little boy that did was that he tried. ꓖꓳ ꓡꓱ ꓠꓬꓲ ꓥꓪ ꓠꓽ ꓟꓽ ꓧꓪꓸ ꓡ ꓡꓰ ꓟꓽ ꓢꓷ ꓓꓶꓽ ꓟꓽ ꓓꓶꓽ ꓟꓽ ꓜꓯꓼ ꓡ ꓡꓰ ꓟꓽ ꓢꓷ ꓐꓯ ꓠꓲ ꓟꓽ ꓓꓶꓽ ꓓꓶꓽ ꓕꓱ ꓡꓰ ꓟꓽ ꓓꓵꓸ ꓦꓬꓼ ꓓꓴ ꓟ ꓳ ꓡꓰ ꓟ ꓠꓬꓲꓽ ꓧꓶꓸ ꓕꓲ ꓧꓶꓸ ꓡ ꓕꓽ ꓠꓽ ꓠꓲ ꓬꓲ ꓪꓴꓸ ꓡꓰ ꓟꓽ ꓣꓳ ꓫꓵꓽ꓿ ꓟꓽ ꓫꓱꓸ ꓡꓯꓽ ꓘꓳ ꓓꓴ ꓟ ꓟ ꓥꓪ ꓬꓲ ꓪꓴꓸ ꓕꓲ ꓧꓶꓸ ꓟ ꓠꓽ ꓠꓲ ꓟꓽ ꓤꓹ ꓠꓬꓲ ꓫꓵꓽ꓿ ꓠꓬꓲꓽ ꓧꓶꓸ ꓕꓲ ꓧꓶꓸ ꓟ ꓠꓽ ꓠꓲ ꓥ ꓥ ꓞꓲꓼ ꓐꓯ ꓢꓲ ꓤꓹ ꓠꓬꓲ ꓟ ꓗꓪ ꓕꓲ ꓠꓬꓲ ꓟ ꓗꓪ ꓟꓽ ꓪ ꓖꓶ ꓢ ꓟ ꓕꓲ ꓟ ꓟ ꓗꓪ ꓪ ꓬꓲ ꓕꓽ ꓧꓪꓸ ꓡꓰ ꓪ꓿ The master who gives talents to each of his servants wants that for them. ꓕꓱ ꓗꓪ ꓕꓽ ꓡꓰ ꓕꓱ ꓟꓸ ꓟꓲ ꓟ ꓗꓪ ꓖꓶ ꓕꓱ ꓡꓰ ꓥꓳ꓿ ꓪꓴ-ꓢ ꓠꓴ ꓔꓯ ꓦ ꓡꓯꓼ ꓫꓴ ꓐ ꓡ ꓟ ꓡꓯꓼ ꓫꓴ ꓕꓲ ꓟ ꓠꓴ ꓔꓯ ꓖꓶˍ ꓕꓯ ꓥ ꓜꓱꓽ ꓟꓽ ꓗꓴꓸ ꓓꓳˍ ꓐꓯ ꓢꓲ ꓠꓲ ꓕꓱ ꓡꓱ ꓔꓱꓸ ꓦ ꓠꓴ ꓟ ꓔꓯ ꓪꓴ-ꓢ ꓟꓽ ꓠꓵˍ꓿ ꓮ ꓡꓲ ꓥ ꓟꓽ ꓥ ꓖꓶ ꓤꓹ ꓠꓬꓲ ꓢꓲ ꓠꓴ ꓮ ꓡꓯꓼ ꓐ ꓡ ꓖꓶ ꓐ ꓡ ꓟ ꓗꓪ ꓛꓳ ꓢꓲ ꓢꓯꓼ ꓕꓵꓼ ꓡꓯ ꓐꓯˍ ꓟ ꓪꓴꓸ ꓟ ꓬꓲ ꓝꓲ ꓐꓯ ꓢꓲ ꓖꓶ ꓫꓵꓽ ꓥ ꓪ꓿ He has confidence in them. He knows they can do it. ꓮꓽ ꓢꓳ ꓐꓯˍ ꓟ ꓗꓪ ꓐ ꓡ ꓟ ꓔꓯ ꓛꓳ ꓢꓲ ꓖꓶˍ ꓐꓯˍ ꓥ꓿ ꓪꓴꓸ ꓡꓰ ꓠꓲ ꓬꓲ ꓠꓽ ꓣꓳ ꓔꓯ ꓦ ꓡꓱ ꓐꓳ ꓠꓬꓲˍ ꓟ ꓗꓪ ꓣꓳ ꓜꓱꓽ ꓟꓽ ꓫꓴ ꓟ ꓕꓲ ꓐꓱ ꓙꓳˍ ꓪꓴꓸ ꓡꓰ ꓕꓽ ꓬꓲ ꓡꓯ ꓐꓯ ꓓꓴ ꓟ꓿ And so he invests in each one of them. ꓪꓴꓸ ꓡꓰ ꓠꓲ ꓕꓲ ꓣꓳ ꓟ ꓔꓯ ꓠꓽ ꓥꓪꓽ ꓟ ꓖꓶ꓾ ꓕꓲ ꓣꓳ ꓟ ꓔꓯ ꓠꓽ ꓠꓬꓲꓽ ꓟ꓾ ꓕꓲ ꓣꓳ ꓟ ꓕꓲ ꓟ ꓡꓰ ꓖꓶ ꓓꓴ ꓟ ꓟꓲꓽ ꓟꓲ ꓠꓲꓹ ꓠꓲ ꓠꓬꓲ ꓠꓬꓲ ꓬꓲ ꓢꓲ ꓒꓽ ꓟ ꓠꓲ ꓐꓱ ꓡ ꓥꓳ꓿ Jesus says, "Don't let your hearts be troubled." ꓬꓰ-ꓢꓴ ꓠꓲ ꓠꓴꓽ ꓞꓲ ꓡꓲ ꓕꓱ ꓗꓪ ꓐꓯ ꓕꓽ ꓠꓴ ꓪꓽ ꓠꓲꓹ ꓟ ꓔꓯ ꓠꓲꓹ ꓟ ꓙꓬ ꓡꓰ ꓟ ꓕꓽ ꓗꓷ ꓡꓰ ꓝꓲ ꓥ꓿ My Father has so much confidence in you. ꓬꓳ-ꓦ ꓕꓳ ꓶ ꓗꓪ ꓖꓶ ꓐꓯ ꓓꓴ ꓟ ꓥꓪ ꓐꓹ ꓐ ꓠꓬ ꓠꓴ ꓪꓽ ꓔꓯ ꓮꓽ ꓘꓶꓸ ꓦ ꓡꓱ ꓐꓳˍ ꓥ꓿ That he's given you abilities and gifts and talents in the middle of a world that's so full of hate. ꓟꓲ ꓠꓯ ꓗꓪ ꓔꓱꓹ ꓠꓬꓲ ꓐꓯ ꓠꓽ ꓠꓲ ꓠꓲꓹ ꓜꓳ ꓡꓯꓽ ꓘꓳ ꓟ ꓢꓰꓼ ꓡꓯꓽ ꓘꓳ ꓟ ꓗꓸ ꓡꓯꓽ ꓘꓳ ꓟ ꓕꓱ ꓟꓬ ꓙꓳˍ ꓟ ꓒꓵꓹ ꓘꓴꓽ ꓗꓪ ꓠꓴ ꓔꓯ ꓪꓴ-ꓢ ꓠꓲ ꓦ ꓡꓱ ꓐꓳˍ꓾ ꓠꓴ ꓔꓯ ꓪꓴ-ꓢ ꓠꓲ ꓟꓲ ꓐꓬꓱꓽ ꓘꓶꓽ ꓡꓯꓼ ꓫꓴ But you have to try. ꓗꓴ ꓡꓱ ꓟꓲ ꓠꓴ ꓟꓽ ꓤꓹ ꓠꓬꓲ ꓟꓽ ꓢꓯꓼ ꓕꓵꓼ ꓠꓬꓲ ꓥꓳ ꓐꓯ ꓠꓽ ꓠꓲ ꓕꓱ ꓡꓱ ꓔꓱꓹ ꓦ ꓕꓲ ꓖ ꓗꓹ ꓬꓰ ꓥ꓿ You have to swing the bat. ꓮ ꓡꓲ ꓟꓲ ꓠꓴ ꓗꓪ ꓑꓰꓹ ꓡꓳ ꓡꓳ ꓗꓪ ꓐꓯ ꓕꓽ ꓕꓱ ꓟ ꓟꓽ ꓶꓹ ꓕꓽ ꓮꓽ ꓔꓳ ꓔꓳ ꓦꓰꓼ ꓠꓬꓹ ꓪ ꓡꓰ ꓗꓹ ꓬꓰ ꓥ꓿ ꓣꓳ ꓖꓶ ꓠꓲ ꓟꓽ ꓜꓱꓽ ꓠꓬꓲ ꓕꓽ ꓮꓽ ꓔꓳ ꓗꓹ ꓬꓰ ꓡ ꓥ꓿ But the person that was given one talent just took the talent and hid it behind his home. He wouldn't try. ꓪꓴꓸ ꓡꓰ ꓖꓶ ꓕꓲ ꓕꓽ ꓡꓰ ꓕꓶꓸ ꓟꓶ ꓢꓴ ꓟ ꓠꓽ ꓐ ꓠꓽ ꓐ ꓡ ꓐꓴ ꓫꓵꓽ ꓬꓲ ꓢꓲ ꓒꓽ ꓠꓬꓲ ꓔꓯ ꓦ ꓡꓱ ꓐꓳˍ ꓐꓴ ꓫꓵꓽ ꓢꓯꓼ ꓕꓵꓼ ꓠꓲꓹ ꓟ ꓟꓽ ꓙꓳ꓿ ꓖꓳ ꓐꓯ ꓢꓲ ꓖꓪ ꓦꓲ ꓗꓷ ꓠꓯ ꓤ ꓖꓰ ꓢꓲ ꓠꓲ ꓬꓲ ꓘꓴ ꓕꓲ ꓟ ꓚꓳ ꓢꓲ ꓒꓴ ꓟ ꓖꓪ ꓔꓵ ꓗꓷ ꓥ ꓕꓱ ꓡꓱ ꓐꓯˍ ꓐꓷ꓿ So I want to ask you again. ꓪꓴꓸ ꓡꓰ ꓠꓲꓹ ꓤ ꓕꓲ ꓪꓽ ꓠ ꓠꓬꓲ ꓠꓲ Which is worse? ꓮ ꓡꓲ ꓕꓲ ꓟ ꓟ ꓟꓬꓽ ꓠꓬꓲ ꓙꓲˍ ꓟꓬꓽ ꓠꓬꓲ ꓦꓲˍ? Failing or never trying? ꓬꓲ ꓤ ꓠꓬꓲ ꓢꓲ ꓟꓽ ꓪ ꓓꓴ ꓟ ꓔ ꓔꓲ ꓮ ꓔꓲ ꓖꓶ ꓟꓽ ꓤ ꓠꓬꓲ ꓠꓬꓲ ꓕꓱ ꓡꓯ ꓡꓳ ꓬꓲ ꓝꓲ ꓓꓴ ꓟ ꓮ ꓡꓲ ꓟ ꓕꓲ ꓟ ꓟ ꓟꓬꓽ ꓠꓬꓲ ꓦꓲ ꓔ ꓟꓬꓽ ꓠꓬꓲ ꓥꓶˍ ꓟ ꓥ꓿ Now I want to ask you another question. ꓮ ꓟꓶ ꓝꓮꓲ ꓕꓲ ꓘꓶꓽ ꓠ ꓠꓬꓲ ꓠꓲ What makes a day worth living? ꓥꓪ ꓠꓬꓲ ꓟꓲ ꓕꓲ ꓠꓬꓲ ꓕꓱ ꓡꓰ ꓟꓶ ꓕꓯ ꓡꓯꓼ ꓡ ꓓꓴ ꓟ ꓠꓽ ꓮ ꓠꓯ ꓠꓲꓹ ꓗꓪ ꓫꓴ ꓟ ꓐꓰ ꓟꓲ ꓟꓲ ꓖꓱ ꓕꓯ ꓠꓴ ꓠꓲꓹ ꓟ ꓗꓪ ꓓꓵꓽ ꓙꓽ ꓓꓴ ꓟ ꓠꓽ ꓠꓴ ꓕꓯ ꓮꓸ ꓫꓵ ꓔꓳꓹ ꓜꓳꓽ ꓟ ꓗꓪ ꓚꓳ ꓠꓲꓹ ꓗꓪ ꓫꓸ Watching God use me and the talents He gives me is what makes a day worth living. ꓥꓪ ꓓꓵꓽ ꓙꓽ ꓠꓬ ꓥꓪ ꓠꓯꓸꓼ ꓗꓪ ꓠꓽ ꓠꓲ ꓕꓯ ꓡꓰ ꓥꓳ꓿ ꓥꓪ ꓔꓯ ꓪꓴ-ꓢ ꓠꓲ ꓜꓱꓽ ꓢꓲ ꓥꓪ ꓙꓳˍ ꓟ ꓡꓯꓼ ꓫꓴ ꓠꓬ ꓢꓴ ꓐꓱ ꓶ ꓙꓲ ꓖꓴ ꓙꓳˍ ꓟ ꓗꓪ ꓥꓪ ꓖꓶ ꓮꓽ ꓔꓲꓸ ꓤ ꓬꓲꓻ ꓙ ꓪ ꓡꓰꓳ ꓐꓯˍ ꓟ ꓣꓳ ꓕꓱ ꓡꓰ ꓢꓷꓸ ꓡꓰ ꓧꓪꓸ ꓛꓲ ꓡ ꓕꓯ ꓮ ꓘꓶꓸ ꓠꓲꓹ ꓗꓪ ꓫꓵˍ ꓟ ꓕꓲ ꓠꓬꓲ ꓗꓷ ꓡꓰˍ ꓥ꓿ ꓕꓲ ꓠꓬꓲ ꓡꓰ ꓕꓲ ꓠꓬꓲ ꓡꓰ ꓥꓳ꓿ Now let's read verse 19. ꓮ ꓟꓶ 25 ꓕꓱ 19 ꓝꓲꓸ ꓟ ꓗꓪ ꓔꓱꓹ ꓠꓬꓲ ꓡꓯ꓿ Now after a long time, the master of those servants came and settled accounts with them. ꓟꓶ ꓤ ꓗꓸ ꓠꓯꓸ ꓚꓳ ꓑꓸ ꓖꓳ ꓕꓲ ꓧꓳꓽ ꓟ ꓬꓲ ꓪꓽ ꓢꓲ ꓒꓽ ꓬꓲꓼ ꓡ ꓢꓲ ꓬꓲ ꓪꓽ ꓐꓰ ꓢꓪꓸ ꓡꓯꓽ ꓘꓳ ꓡ ꓡꓳ꓿ ꓶꓻ ꓡꓯꓼ ꓢꓪꓸ ꓡꓯꓽ ꓘꓳ ꓡ ꓡꓳ꓿ And he who had received the five talents came forward, bringing five talents more, saying, Master, you delivered to me five talents. Here, I've made five talents more. ꓕꓽ ꓡꓰ ꓕꓶꓸ ꓥꓪꓽ ꓟ ꓟꓶ ꓢꓴ ꓡꓰ ꓬꓲ ꓔꓱꓹ ꓬꓲ ꓥꓪꓽ ꓕꓽ ꓡꓰ ꓕꓶꓸ ꓔꓯꓹ ꓡ ꓢꓲ ꓢꓲ ꓒꓽ ꓠꓴ ꓠꓬ ꓥꓪ ꓔꓯ ꓒꓴ ꓥꓪꓽ ꓕꓽ ꓡꓰ ꓕꓶꓸ ꓡꓯꓼ ꓙꓱ ꓖꓶ ꓔ ꓡꓳ꓿ ꓖꓳ ꓡꓱ ꓥ ꓠꓽ ꓥꓪ ꓠꓬ ꓬꓲ ꓐꓶꓹ ꓥꓪꓽ ꓕꓽ ꓡꓰ ꓕꓶꓸ ꓒꓳꓹ ꓟꓶ ꓡꓰꓳ ꓐꓯ ꓢꓲ ꓡ ꓥ ꓐꓯˍ꓿ Can you imagine how exciting that must have been? ꓪꓴꓸ ꓕꓲ ꓣꓳ ꓐꓱ ꓟ ꓠꓲꓹ ꓘꓪ ꓫꓵ ꓓꓴ ꓙꓳˍ ꓟꓽ ꓙꓳˍ ꓠꓴ ꓮ ꓡꓲ ꓓꓴꓽ ꓙ꓿ The servant had been given five talents, so he thinks, "How can I use these talents to bless my master?" ꓥꓪ ꓦꓲ ꓢꓲ ꓒꓽ ꓐꓱ ꓶ ꓡꓯꓼ ꓒꓳꓹ ꓠꓬ ꓥ ꓥꓪ ꓐꓱ ꓶ ꓟꓽ ꓥ꓿ ꓬꓲ ꓠꓲ ꓥꓪ ꓔꓯ ꓦ ꓡꓱ ꓐꓳ ꓢꓲ ꓥꓪ ꓟ ꓖꓴ ꓡ ꓕꓽ ꓮ ꓡꓲ ꓬꓲ ꓝꓲ ꓠꓲ ꓝꓮꓲ ꓖꓶ ꓒꓳꓹ ꓟꓶ ꓐ ꓡ ꓥ ꓢꓲ ꓐꓯ ꓕꓽ ꓣꓱꓽ ꓔꓯ ꓟꓽ ꓟꓸ ꓪ ꓡ ꓪꓴꓸ ꓡꓰ ꓖꓶ ꓒꓳꓹ ꓟꓶ ꓐꓷˍ꓿ What can I do? ꓮ ꓡꓲ ꓬꓰ ꓓꓴ ꓥ꓿ And so he starts all these enterprises and his talents start growing. ꓬꓳ-ꓦ ꓖꓬ ꓮ ꓡꓲ ꓖꓶ ꓐꓯ ꓠꓹ ꓥꓳ ꓠꓲ ꓶꓻ ꓡꓯꓼ ꓒꓳꓹ ꓠꓲ ꓢꓷꓸ ꓢꓶ ꓪꓴꓻ ꓠꓲ ꓪꓴꓽ ꓠꓲ ꓬꓯꓼ ꓙꓲ ꓢꓷꓸ ꓪꓴꓽ ꓠꓲ ꓕꓲ ꓔꓴ ꓟ ꓠꓬꓲ ꓔꓴ ꓒꓳꓹ ꓟꓶ ꓡ ꓟ ꓥ꓿ ꓪꓴꓸ ꓡꓰ ꓒꓳꓹ ꓟꓶ ꓟ ꓔꓯ ꓐꓱ ꓫꓴ꓿ And the whole time his master's gone, he's seeing all these things happen and he's getting more excited, hoping that the master will come back. ꓮ ꓕꓯ ꓬꓲ ꓠꓽ ꓠꓲ ꓶꓻ ꓡꓯꓼ ꓒꓳꓹ ꓓꓴ ꓟ ꓠꓽ ꓠꓲ ꓥꓪ ꓢꓲ ꓒꓽ ꓟ ꓬꓲꓼ ꓡ ꓥ ꓐꓯ ꓢꓲ ꓠꓲ ꓦ ꓡꓱ ꓐꓳ ꓐꓳ ꓟꓲꓽ ꓬꓰ ꓠꓬꓲ ꓟꓽ ꓬꓲꓼ ꓡ ꓐꓯ ꓠꓲ ꓓꓵꓽ ꓙ ꓐꓯ ꓟꓽ ꓢꓯꓼ ꓕꓵꓼ ꓥꓳ ꓠꓲ ꓬꓲꓼ ꓡ ꓥ ꓐꓯ ꓓꓴ ꓟ ꓔꓯ ꓥꓳ ꓡꓳꓸ ꓢꓲ ꓠꓲ ꓕꓲ ꓠꓬꓲ ꓡꓰ ꓕꓲ ꓠꓬꓲ ꓒꓴ ꓡꓯꓼ ꓫꓵ ꓒꓳꓹ ꓟꓶ ꓟ ꓶꓻ ꓡꓯꓼ ꓟ ꓡꓯꓼ ꓫꓵ ꓒꓳꓹ ꓟꓶ ꓟ ꓗꓪ ꓐꓰ ꓬꓲ ꓠꓽ ꓠꓲ ꓮꓽ ꓘꓶꓸ ꓗꓹ ꓛꓲ ꓓꓴ ꓙꓳ ꓡꓰꓳ꓿ Using his gifts that God has given him brings him more joy. ꓬꓲ ꓚꓲ ꓛꓬ ꓥ ꓟꓲ ꓮꓽ ꓘꓶꓸ ꓠꓲꓹ ꓒꓴ ꓓꓴ ꓙꓳˍ ꓟ ꓠꓽ ꓠꓲ ꓥꓪ ꓬꓰ ꓓꓴ ꓟ ꓖꓶ ꓡꓯꓼ ꓫꓵ ꓐꓲ ꓜꓲꓼ ꓡ ꓔꓬ ꓪ꓾ ꓬꓲ ꓐꓵꓽ ꓐꓵꓽ ꓡ ꓔꓬ ꓪ꓾ ꓦ ꓥ ꓢꓲ ꓒꓽ ꓠꓲ ꓥ ꓔꓯ ꓮꓽ ꓔꓲ ꓔꓬ ꓫꓱꓸ ꓖꓶ ꓡ ꓓꓴ ꓥ ꓐꓯˍ ꓟꓲ ꓓꓵꓽ ꓙ ꓗꓴꓸ ꓠꓯ꓿ And his master said, ꓬꓲ ꓢꓲ ꓒꓽ ꓠꓲ Well done, good and faithful servant. You've been faithful over a little. I will set you over much. Enter into the joy of your master. 21 ꓝꓲꓸ ꓗꓪ ꓖꓳ ꓡꓱ ꓠꓬꓲ ꓬꓲ ꓢꓲ ꓒꓽ ꓡꓰ ꓬꓲ ꓔꓯ ꓠꓴ ꓬꓰ ꓜꓳꓽ ꓡꓰꓳ꓿ ꓙꓲˍ ꓟ ꓐꓰ ꓦ ꓡꓱ ꓐꓳˍ ꓟ ꓚꓳ ꓑꓸ ꓠꓴ ꓠꓬ ꓕꓱ ꓡꓱ ꓫꓵꓽ ꓟꓲꓽ ꓤ ꓗꓪ ꓦ ꓡꓱ ꓐꓳˍ ꓠꓬꓲ ꓥꓪ ꓡꓰ ꓠꓴ ꓔꓯ ꓮꓽ ꓟꓬꓹ ꓫꓵꓽ ꓔꓯ ꓙꓵꓽ ꓝꓲˍ ꓥꓳ꓿ ꓠꓴ ꓢꓲ ꓒꓽ ꓥꓪ ꓐꓰ ꓕꓲ ꓡꓰ ꓗꓹ ꓛꓲ ꓡꓯ ꓐꓯ ꓖꓶˍ ꓡꓳ꓿ What had happened? ꓮ ꓡꓲ ꓗꓷ ꓡꓰ ꓪ꓿ The master had given him talents because he wanted him to experience joy in using them. ꓪꓴ-ꓢ ꓡꓰ ꓥ ꓠꓬ ꓬꓲ ꓢꓲ ꓒꓽ ꓡꓰ ꓬꓲ ꓔꓯ ꓡꓯꓼ ꓫꓴ ꓖꓶˍ ꓟ ꓮꓸ ꓫꓵ ꓑꓶꓸ ꓓꓴ ꓖꓶˍ ꓥ ꓐꓯ ꓕꓯ ꓠꓴ ꓕꓱ ꓟ ꓜꓱꓽ ꓢꓲ ꓠꓲ ꓟꓲꓽ ꓬꓰ ꓕꓯ ꓠꓴ ꓡꓰ ꓗꓹ ꓛꓲ ꓓꓴ ꓙꓳ ꓡ ꓝꓲ꓾ ꓗꓹ ꓛꓲ ꓟ ꓔꓳꓹ ꓜꓳꓽ ꓞꓲ꓾ ꓬꓲ ꓢꓶꓽ ꓟꓲ ꓓꓱꓼ ꓡ ꓝꓲ꓾ ꓥꓪ ꓔꓱꓹ ꓠꓬꓲ ꓡ ꓕꓯ ꓥ ꓟꓲ ꓠꓴ ꓐꓱ ꓦ ꓡꓱ ꓐꓳ ꓓꓴ ꓒꓬꓱꓼ ꓡ ꓟ ꓠꓴ ꓕꓱ ꓟ ꓔꓯ ꓢꓷꓸ ꓔꓳꓹ ꓜꓳꓽ ꓟꓶ ꓡꓰ ꓝꓲ ꓐꓯ ꓢꓲ ꓬꓲ ꓔꓯ ꓡꓯꓼ ꓫꓴ ꓖꓶˍ ꓟ ꓥ ꓪ꓿ So the master says, if you had joy doing that, you haven't experienced any joy yet. I've got so much more for you. ꓬꓲ ꓢꓲ ꓒꓽ ꓠꓲ ꓐꓯ ꓓꓴ ꓮ ꓠꓯ ꓠꓴ ꓔꓯ ꓕꓲ ꓡꓯꓼ ꓡꓯꓼ ꓙꓱ ꓓꓴ ꓟ ꓡꓰ ꓠꓴ ꓕꓲ ꓠꓬ ꓬꓲꓼ ꓗꓴˍ ꓐꓷ ꓠꓲ ꓕꓱ ꓟꓬ ꓟꓽ ꓞꓲ ꓥꓪ ꓡꓯꓼ ꓙꓱ ꓓꓴ ꓙꓳˍ ꓢꓲ ꓥ ꓮ ꓟꓶ ꓮ ꓟꓶ ꓡꓯꓼ ꓫꓴ ꓬꓲ ꓢꓲ ꓡꓯ ꓥ ꓢꓲ ꓒꓽ ꓗꓹ ꓛꓲ ꓓꓴ ꓗꓪ ꓓꓵꓽ ꓡꓯ ꓐꓯˍ꓿ And he also, who had the two talents, came forward, saying, Master, you delivered to me two talents. Here I've made two more. ꓠꓬꓲꓽ ꓕꓽ ꓡꓰ ꓔꓷꓹ ꓟꓶ ꓢꓴˍ ꓟꓲ ꓡ ꓢꓲ ꓢꓲ ꓒꓽ ꓠꓴ ꓠꓬ ꓥꓪ ꓔꓯ ꓠꓬꓲꓽ ꓕꓽ ꓡꓰ ꓔꓷꓹ ꓡꓯꓼ ꓙꓱ ꓖꓶ ꓡꓳ꓿ ꓠꓬꓲ ꓠꓹ ꓥꓪ ꓠꓬ ꓬꓲ ꓐꓶꓹ ꓠꓬꓲꓽ ꓕꓽ ꓡꓰ ꓔꓷꓹ ꓒꓳꓹ ꓟꓶ ꓐꓯˍ ꓡꓳ꓿ Now, he didn't get upset because the one guy had gotten five talents and he only got two and got mad about it. He didn't get upset about that. ꓕꓱ ꓗꓪ ꓣꓳ ꓡꓳꓸ ꓟꓳˍ ꓟ ꓠꓬ ꓥꓪꓽ ꓕꓽ ꓡꓰ ꓔꓷꓹ ꓟꓶ ꓢꓴ ꓕꓲ ꓣꓳ ꓟ ꓔꓯ ꓠꓬꓲꓽ ꓕꓽ ꓡꓰ ꓔꓷꓹ ꓟꓶ ꓢꓴ ꓟ ꓟꓽ ꓟꓬ ꓦꓯꓸ꓿ ꓬꓲ ꓔꓯ ꓖꓶ ꓠꓬ ꓢꓶꓽ ꓖꓶ ꓟꓽ ꓠ꓾ ꓠꓲꓹ ꓟ ꓖꓶ ꓟꓽ ꓫꓸ꓿ ꓬꓲ ꓟꓶ ꓟ ꓬꓲ ꓬꓰ ꓝꓲ꓾ ꓥꓪ ꓟꓶ ꓟ ꓥꓪ ꓬꓰ ꓥꓳ ꓐꓯ ꓢꓲ ꓠꓲ ꓘꓳ ꓣꓴˍ ꓟ ꓕꓱ ꓡꓱ ꓟꓳˍ ꓥ꓿ So he thought to himself, My master must think that I can do this, so I will use these two talents like the one who's been given five. ꓗꓪ ꓥꓪꓽ ꓕꓽ ꓡꓰ ꓔꓷꓹ ꓟꓶ ꓢꓴ ꓟ ꓔꓯ ꓟꓲꓽ ꓐꓬꓱꓽ ꓘꓶꓽ ꓮ ꓡꓲ ꓑꓵꓸ ꓠꓬ ꓥꓪ ꓔꓯ ꓖꓶ ꓑꓵꓸ ꓡ꓾ ꓥꓪ ꓖꓶ ꓕꓱ ꓟ ꓔꓯ ꓬꓲ ꓐ ꓡ ꓥ꓾ ꓬꓲ ꓥ ꓔꓯ ꓦ ꓡꓱ ꓐꓳ ꓫꓬ ꓠꓲ ꓢꓯꓸ ꓕꓵꓼ ꓠꓹ ꓡꓳ ꓥꓳ ꓐꓯ ꓓꓳ ꓟ ꓓꓵꓽ ꓙꓽ ꓞꓷꓹ ꓗꓷ ꓪ꓿ And he made two more. ꓚꓽ ꓚꓽ ꓔꓲ ꓢꓯꓸ ꓕꓵꓼ ꓠꓹ ꓟ ꓓꓵꓽ ꓙꓽ ꓞꓷꓹ ꓗꓷ ꓔꓯ ꓠꓬꓲꓽ ꓟ ꓟ ꓠꓬ ꓠꓬꓲꓽ ꓟ ꓡꓲ ꓟ ꓒꓴ ꓕꓱ ꓡꓱ ꓪ ꓡꓰ ꓪ꓿ And his master said to him, Well done, good and faithful servant. ꓖꓳ ꓕꓲ ꓣꓳ ꓟ ꓔꓯ ꓟꓲ ꓠꓬꓲꓽ ꓞꓲ ꓢ ꓝꓲꓸ ꓗꓪ ꓐꓯ ꓕꓯ ꓖꓳ ꓡꓱ ꓠꓬ ꓬꓲ ꓢꓲ ꓒꓽ ꓡꓰ ꓬꓲ ꓔꓯ ꓠꓴ ꓡꓰ ꓬꓲ ꓜꓳꓽ ꓡꓰꓳ꓿ ꓙꓲˍ ꓟ ꓐꓰ ꓦ ꓡꓱ ꓐꓳˍ ꓟ ꓚꓳ ꓑꓸ ꓠꓴ ꓠꓬ ꓕꓱ ꓡꓱ ꓫꓵꓽ ꓟꓲꓽ ꓤ ꓗꓪ ꓦ ꓡꓱ ꓐꓳˍ ꓠꓬꓲ ꓥꓪ ꓡꓰ ꓠꓴ ꓔꓯ ꓮꓽ ꓟꓬꓹ ꓫꓵꓽ ꓔꓯ ꓙꓵꓽ ꓝꓲˍ ꓥꓳ꓿ ꓠꓴ ꓢꓲ ꓒꓽ ꓐꓰ ꓥꓪ ꓐꓰ ꓕꓲ ꓡꓰ ꓗꓹ ꓛꓲ ꓡꓯ ꓐꓯ ꓖꓶˍ ꓡꓳ꓿ You have been faithful over a little, I will set you over much. ꓠꓴ ꓠꓬ ꓮꓽ ꓔꓲꓸ ꓤ ꓟ ꓔꓯ ꓦ ꓡꓱ ꓐꓳ ꓓꓻ ꓐꓷ꓾ ꓠꓴ ꓔꓯ ꓠꓲꓹ ꓟ ꓪꓴꓽ ꓓꓻ ꓐꓷ ꓠꓲ ꓕꓱ ꓟꓬ ꓟꓽ ꓞꓲ ꓖꓶ ꓠꓴ ꓔꓯ ꓟꓲꓽ ꓟ ꓡꓯꓼ ꓫꓵ ꓑꓯꓹ ꓟꓶ ꓝꓲˍ ꓠꓲ꓿ Now the master is saying to both these servants, I have so much more that I have not given to you. ꓬꓲ ꓐꓯ ꓠꓲꓹ ꓫꓵˍ ꓟ ꓮ ꓟꓶ ꓖꓶ ꓥ ꓠꓽ ꓥ ꓜꓻ ꓗꓹ ꓗꓪ ꓥꓪ ꓒꓴ ꓗꓹ ꓗꓪ ꓠꓽ ꓮ ꓟꓶ ꓖꓶ ꓟꓯꓹ ꓙꓳˍ ꓢꓲꓽ ꓥ ꓪꓴꓸ ꓡꓰ ꓖꓶ ꓠꓴ ꓬꓲ ꓐ ꓡ ꓥ ꓢꓲ ꓐꓯ ꓠꓲ ꓜꓻ ꓠꓬꓲ ꓠꓬꓲ ꓐꓯ ꓠꓲ ꓥꓪꓽ ꓟ ꓠꓬꓲꓽ ꓟ ꓕꓱ ꓡꓰ ꓖꓶ ꓫꓵꓽ ꓥ꓿ ꓮ ꓟꓶ ꓖꓶ ꓟꓯꓹ ꓡꓯꓼ ꓙꓳ ꓓꓴ ꓙꓳˍ ꓢꓲ ꓟ ꓥ ꓐꓯꓳ꓿ But since you have been faithful with the little I have given you, I will give you so much more. ꓪꓴꓸ ꓡꓰ ꓠꓲ ꓕꓱ ꓡꓱ ꓖꓶ ꓦ ꓓꓴ ꓟ ꓔꓯ ꓡꓰ ꓠꓴ ꓦ ꓡꓱ ꓐꓳ ꓫꓬ ꓠꓲ ꓮ ꓟꓶ ꓖꓶ ꓬꓲ ꓐꓶꓹ ꓠꓴ ꓔꓯ ꓕꓲ ꓚ ꓟꓲꓽ ꓟ ꓓꓯꓳ ꓓꓴ ꓥ꓿ Enter into the joy of your master. ꓢꓲ ꓒꓽ ꓠꓴ ꓗꓹ ꓛꓲ ꓠꓲꓹ ꓠꓯꓸꓼ ꓗꓪ ꓓꓵꓽ ꓡꓯ ꓥꓪ ꓐꓰ ꓕꓲ ꓪꓺꓼ ꓗꓹ ꓛꓲ ꓡꓯ ꓐꓯ ꓖꓶˍ꓿ I want you to turn to Ecclesiastes chapter 5, verses 19 and 20. ꓟꓸ ꓟꓲ ꓚ ꓒ ꓕꓳ ꓶ 5 ꓕꓱ 19 ꓝꓲꓸ ꓐꓰ 20 ꓝꓲꓸ ꓗꓪ ꓕꓲ ꓕꓶꓻ ꓔꓱꓹ ꓠꓬꓲ ꓡꓯ꓿ ꓟꓸ ꓟꓲ ꓚ ꓒ ꓕꓳ ꓶ 5 ꓕꓱ 19 ꓝꓲꓸ ꓐꓰ 20 ꓝꓲꓸ ꓗꓪ꓿ Ecclesiastes chapter 5, verses 19 and 20. 19 ꓝꓲꓸ ꓐꓰ 20 ꓝꓲꓸ ꓥ ꓬꓲ ꓟꓸ ꓟꓲ ꓚ ꓒ ꓕꓳ ꓶ ꓥ ꓪ꓿ Everyone also to whom God has given wealth and possessions and power to enjoy them, and to accept his lot and rejoice in his toil, this is the gift of God. 19 ꓝꓲꓸ ꓗꓪ ꓪꓯ ꓥꓳ꓿ ꓪꓴ-ꓢ ꓡꓰ ꓮ ꓡꓲ ꓕꓲ ꓣꓳ ꓔꓯ ꓒꓴ ꓤ ꓫꓵꓻ ꓤ ꓐꓰ ꓐꓳ ꓶ ꓖꓶ ꓡ ꓠꓬ ꓬꓲ ꓠꓽ ꓗꓹ ꓛꓲ ꓛꓵꓽ ꓡꓰ ꓪꓴ-ꓢ ꓔꓯ ꓫꓸ ꓟꓳ ꓢꓲ ꓣꓱꓽ ꓠꓯꓹ ꓡꓳ꓿ ꓪꓴ-ꓢ ꓡꓰ ꓗꓹ ꓛꓲ ꓔꓬ ꓝꓲ ꓢꓴ ꓠꓬ ꓚꓲ ꓛꓬ ꓤꓶꓻ ꓠꓬꓲˍ ꓟ ꓔꓯ ꓟꓽ ꓓꓵꓽ ꓙꓽ ꓔꓬ꓿ For he will not much remember the days of his life, because God keeps him occupied with joy in his heart. ꓬꓲ ꓜꓶꓻ ꓠꓬꓲˍ ꓟ ꓔꓯ ꓥ ꓠꓽ ꓜꓽ ꓟꓽ ꓐꓳ꓾ ꓥ ꓠꓽ ꓜꓶꓻ ꓟꓽ ꓫꓵ ꓡꓳ ꓐꓯ ꓠꓴ ꓟ ꓔꓯ ꓟꓽ ꓓꓵꓽ ꓙꓽ꓿ ꓮꓸ ꓫꓵ ꓑꓶꓸ ꓓꓴ ꓙꓳˍ ꓟ ꓦꓬꓼ ꓠꓬꓲ ꓖꓳ ꓟ ꓠꓯꓸꓼ ꓗꓪ ꓬꓲ ꓠꓬ ꓒ ꓐꓲ ꓠꓲꓹ ꓘꓪ ꓫꓵ ꓫꓵ ꓡꓰ ꓒꓵꓽ ꓶ ꓖꓳ ꓟ ꓔꓯ ꓙꓱꓽ ꓙꓳ ꓡꓰ ꓟ ꓑꓶꓸ ꓓꓴ ꓠꓲꓹ ꓘꓪ ꓫꓸ ꓟ ꓡꓰ ꓥꓳ꓿ ꓬꓲ ꓜꓶꓻ ꓠꓬꓲˍ ꓟ ꓔꓯ ꓬꓲ ꓟꓽ ꓙꓬ ꓖꓳ ꓔꓬ꓿ I love the fact that it says God will keep us occupied with the joy of our hearts. ꓪꓴ-ꓢ ꓡꓰ ꓣꓳ ꓶ ꓣꓳ ꓗꓹ ꓛꓲˍ ꓟ ꓔꓯ ꓬꓲ ꓪ ꓡꓰ ꓕꓯ ꓠꓲꓹ ꓘꓪ ꓫꓸ ꓟ ꓗꓪ ꓚꓳ ꓠꓲ ꓕꓲ ꓠꓬꓲ ꓡꓰ ꓠꓬꓹ ꓐꓴ ꓓꓴ ꓟꓽ ꓙꓳˍ꓿ ꓬꓲ ꓙꓲ ꓟ ꓢꓲ ꓟꓽ ꓡꓳꓼ ꓓꓴ ꓟꓽ ꓓꓰ ꓙꓽ ꓟꓶ ꓢꓲ ꓠꓲ ꓢꓯꓼ ꓕꓵꓼ ꓠꓹ ꓟ ꓐꓱ ꓠꓲꓹ ꓡꓱˍ ꓟ ꓣꓳ ꓠꓯꓸꓼ ꓗꓪ ꓔꓴ ꓡ ꓥ ꓐꓯˍ ꓟ ꓔꓯ ꓮꓽ ꓘꓶꓸ ꓗꓹ ꓛꓲˍ ꓥ꓿ So last week we went to this conference all week long. ꓮꓽ ꓟꓲ ꓫꓵꓻ ꓟꓲ ꓕꓲ ꓠꓽ ꓟ ꓕꓱ ꓟ ꓗꓪ ꓟꓸ ꓟꓲ ꓢꓳ ꓜꓲꓼ ꓓꓴ ꓟ ꓕꓲ ꓠꓽ ꓡꓱꓸꓼ ꓕꓱ ꓡꓰ ꓢꓪꓸ ꓕꓯ꓿ We started Monday at 9 and we went all day until 4. ꓠꓯꓼ ꓠꓯꓼ ꓗꓴ ꓙꓲ ꓗꓪ ꓚꓳ ꓠꓲ ꓟꓶꓽ ꓘꓶꓽ ꓡꓲ ꓙꓲ ꓗꓪ ꓛꓲ ꓟꓸ ꓟꓲ ꓢꓳ ꓪ꓿ Tuesday, 9 to 4. ꓠꓬꓲꓽ ꓠꓬꓲ ꓗꓪ ꓥ ꓟꓲ ꓠꓯꓼ ꓠꓯꓼ ꓗꓴ ꓙꓲ ꓐꓰ ꓡꓲ ꓙꓲ ꓗꓪ ꓛꓲ꓿ Wednesday, 9 to 4. ꓠꓽ ꓢ ꓠꓬꓲ ꓖꓶ ꓠꓯ ꓠꓯ ꓗꓴꓸ ꓙꓲ ꓐꓰ ꓟꓶꓼ ꓘꓶꓽ ꓡꓲ ꓙꓲ꓿ Thursday, 9 to 4. ꓠꓽ ꓡꓲ ꓠꓬꓲ ꓗꓪ ꓖꓶ ꓪꓴꓸ ꓡꓲ ꓔꓲ꓿ Friday, 9 to noon. ꓠꓽ ꓥꓪꓽ ꓠꓬꓲ ꓗꓪ ꓠꓽ ꓠꓲ ꓠꓱꓸ ꓐꓯꓼ ꓟꓲꓽ ꓗ ꓔꓲ ꓙꓳˍ ꓟ ꓑꓶꓸ ꓓꓴ ꓠꓯ ꓠꓯ ꓗꓴꓸ ꓙꓲ ꓐꓰ ꓟꓳꓼ ꓡꓳ ꓗꓪ ꓛꓲ꓿ And those poor people had to listen to me all that time. ꓮ ꓡꓳ ꓠ ꓠꓹ ꓢꓴ ꓕꓲ ꓜꓲ ꓟ ꓔꓯ ꓫꓸ ꓠꓬꓲ ꓤ ꓠꓲ ꓟꓽ ꓓ ꓡꓰ ꓥ ꓡꓰ ꓔꓳꓸ ꓫꓵꓽ ꓕꓲ ꓣꓳ ꓔꓯ ꓒꓲꓽ ꓠꓽ ꓡꓱꓸ ꓠ ꓠꓹ ꓠ ꓗꓷ ꓡꓰ ꓠꓲ꓿ They traveled from their villages, from their families, from their jobs. They came all that way to sit like you were doing today. ꓬꓲ ꓪꓽ ꓠꓬ ꓦꓲ ꓔꓯ ꓛꓬꓻ ꓦꓲ ꓦ ꓟꓲ ꓟꓲꓽ ꓬꓰˍ ꓟ ꓕꓲ ꓦꓲ ꓡ ꓞꓳ ꓔꓯ ꓛꓬꓻ ꓦꓲ ꓢꓲ ꓠꓲ ꓙ ꓖꓴ ꓶꓽ ꓠ ꓶ ꓚꓲ ꓟꓽ ꓗꓪ ꓐꓱ ꓕꓽ ꓠꓲ ꓗꓪ ꓛꓲ ꓡ ꓢꓲ ꓠꓲ ꓕꓲ ꓠꓽ ꓡꓱꓸ ꓥꓪ ꓔꓯ ꓠ ꓠꓹ ꓠꓹ ꓟ ꓕꓱ ꓡꓱ ꓜꓲꓼ ꓛꓲ ꓡ ꓐꓷ꓿ And that can be exhausting. ꓠꓬꓲ ꓟꓲ ꓠꓴ ꓪꓽ ꓡꓰ ꓐꓰ ꓔꓲ ꓥꓳ ꓪꓴꓽ ꓘꓶꓻ ꓕꓲ ꓠꓽ ꓔꓯ ꓠ ꓠꓹ ꓗꓷ ꓥꓳ ꓪꓯ ꓠꓽ ꓠꓲ ꓪꓴꓽ ꓘꓶꓻ ꓖꓶ ꓪꓴꓽ ꓘꓶꓻ ꓡ ꓥꓳ꓿ You have to wait till I get finished speaking so you can hear Ron speak in your language. ꓧꓪꓽ ꓒꓴ ꓥꓳꓽ ꓗꓪ ꓟꓸ ꓟꓲ ꓚ ꓐꓯ ꓬꓲ ꓠꓲ ꓚ ꓦꓯꓸ ꓑ ꓐꓯ ꓡꓲ ꓢꓴ ꓥꓳꓽ ꓗꓪ ꓝꓸ ꓓꓴ ꓟ ꓔꓯ ꓩꓴ ꓠꓬꓹ ꓠ ꓔ ꓪ ꓑ ꓙꓰ ꓑ ꓡꓶꓸ ꓕꓱ ꓡꓰ꓿ And I have to wait for you to listen until I get to speak again. ꓬꓲ ꓠꓲ ꓫꓸ ꓪ ꓝꓸ ꓠꓬꓹ ꓐꓯ ꓥ ꓕꓲ ꓧꓪꓹ ꓦ ꓠꓬꓹ ꓠ ꓔ ꓪ ꓠꓴ ꓪꓽ ꓠ ꓠꓹ ꓓꓳ ꓡꓰ ꓐꓯ ꓕꓯ ꓢꓲ ꓥ ꓕꓲ ꓧꓪꓹ ꓕꓱ ꓠꓹ ꓟ ꓬꓲ ꓙꓲ ꓟ ꓚꓳ ꓛꓲ ꓡ꓿ And we can both fall asleep. ꓥ ꓡꓰ ꓬꓲ ꓟꓶ ꓠꓹ ꓠꓴ ꓪꓽ ꓡꓰ ꓬꓲ ꓟꓶ ꓠꓹ ꓟ ꓬꓲ ꓙꓲ ꓥ ꓟꓳ ꓟ ꓠꓽ꓿ But after that was all over, ꓮꓽ ꓙꓵ ꓡꓱꓸ ꓡꓳꓹ ꓬꓲ ꓕꓯ I'm talking to one of the ministers named Hosea. ꓪꓴꓸ ꓗꓪ ꓟꓸ ꓒ ꓦꓳ-ꓫꓲ-ꓬ ꓔꓯ ꓕꓲ ꓑ ꓫꓸ ꓪ ꓕꓱ ꓡꓯꓽ ꓘꓳ ꓪ ꓡꓰ꓿ And he said, "Well, next week, we're gonna have VBS here all week long." ꓬꓲ ꓠꓲ ꓐꓯ ꓖꓶ ꓡ ꓟ ꓠꓬ ꓟꓸ ꓒꓳ ꓕꓲ ꓠꓽ ꓟ ꓡꓳꓹ ꓬꓲ ꓕꓯ ꓠꓽ ꓕꓲ ꓠꓬꓲ ꓠꓽ ꓦꓰꓽ ꓠꓬꓲ ꓟꓶꓼ ꓘꓶꓽ ꓕꓲ ꓠꓬꓲ ꓟꓲ ꓟꓶꓼ ꓘꓶꓽ ꓗꓪ ꓚꓳ ꓖꓳ ꓑꓳꓸ ꓠꓽ ꓠꓲ ꓞꓳ ꓡꓱ ꓢꓴ ꓜꓲꓼ ꓓꓴ ꓬꓲꓻ ꓙꓬ ꓬꓲꓻ ꓢꓯꓸ ꓢꓴ ꓜꓲꓼ ꓓꓴ ꓐꓯ ꓢꓲ ꓠꓲ ꓕꓲ ꓠꓽ ꓡꓱꓸꓼ ꓖꓳ ꓟ ꓤ ꓠꓱ ꓔꓯ ꓟꓸ ꓠꓽ ꓟ ꓪꓴꓸ ꓔꓴ ꓔꓬ ꓟ ꓙꓽ ꓖꓶ ꓔꓬ ꓟ꓿ And I said, "Well, how many kids are gonna come next week?" ꓪꓴꓸ ꓐꓯ ꓧꓳ-ꓫꓲ-ꓬꓳ ꓟꓸ ꓒ ꓪ ꓮ ꓠꓬꓲ ꓣꓳ ꓛꓲ ꓤ ꓠꓱ ꓡꓰ ꓡ ꓓꓴ ꓬꓰ ꓐꓯ ꓕꓯ꓿ He said, "250 kids." ꓮ ꓡ 250 ꓛꓲ ꓗꓪ ꓛꓲ ꓕꓱ ꓡꓰ ꓡ ꓠꓹ ꓟ ꓐꓱ ꓕꓱ ꓡꓰ ꓥꓳ ꓡꓳꓸ ꓠꓬꓹ ꓥ꓿ They're gonna teach them every day. They're gonna feed them every day. They're gonna have games every day. Take care of these kids for five straight days. ꓥꓪꓽ ꓠꓬꓲ ꓒ ꓐꓲ ꓟ ꓠꓽ ꓠꓯꓸ ꓠꓯꓸ ꓔꓴ ꓡ ꓗꓪ ꓛꓲ ꓢ ꓗꓪ ꓬꓲ ꓔ ꓬꓲ ꓗꓪ ꓛꓲ ꓟ ꓠꓽ ꓕꓲ ꓑ ꓡꓰ ꓟꓽ ꓦ ꓜꓽ ꓜꓽ ꓟ ꓞꓻ ꓜꓽ ꓗꓽ ꓠꓬꓹ ꓙꓵꓻ ꓗꓪ ꓧꓪ ꓖꓶ ꓟꓸ ꓟꓲ ꓢꓳ ꓙꓵꓻ ꓗꓪ ꓬꓲ ꓪꓽ ꓔꓯ ꓧꓳꓽ ꓙ ꓖꓶ ꓡꓳꓸ ꓙ ꓖꓶ ꓚꓳ ꓡꓯꓽ ꓘꓳ ꓓꓴ ꓟ ꓠꓽ ꓠꓲ ꓥꓪ ꓠꓬꓲ ꓟ ꓠꓽ ꓠꓲ ꓔꓯꓹ ꓔꓯꓹ ꓡꓰ ꓔꓯꓹ ꓕꓱ ꓡꓰ ꓢꓯꓼ ꓕꓵꓼ ꓠꓹ ꓟ ꓬꓲ ꓙꓽ ꓖꓶ ꓠꓬꓹ ꓥ꓿ And I'm getting tired just listening to him talk about it. ꓟꓸ ꓒ ꓐꓯ ꓬꓲ ꓕꓲ ꓠꓬꓲ ꓬꓰ ꓠ ꓔ ꓓꓴ ꓟ ꓚ ꓟꓸ ꓡ ꓕꓽ ꓚ ꓟꓸ ꓓꓰ ꓗꓹ ꓡꓰ ꓥ ꓠꓽ ꓧꓶꓽ ꓧꓶꓽ ꓪꓴꓽ ꓣꓳ ꓪꓴꓽ ꓧꓶ ꓣꓳ ꓐꓯ ꓪꓴꓽ ꓫꓵ꓿ So I said, "You mean to tell me that after you're here all week long this week, you're gonna turn around and do a VBS for 250 kids next week?" ꓪꓴꓸ ꓡꓰ ꓐꓯ ꓣꓳ ꓔꓴ ꓗꓪ ꓕꓲ ꓠꓽ ꓡꓱꓸ ꓪꓴꓽ ꓧꓶ ꓠꓽ ꓠꓬꓹ ꓙꓵꓻ ꓡꓰ ꓟꓽ ꓪ ꓟ ꓗꓪ ꓞꓹ ꓕꓲ ꓠꓽ ꓟ ꓚꓳ ꓛꓲ ꓡ ꓕꓽ ꓠꓴ ꓪꓽ ꓙꓳ ꓟ ꓔꓯ ꓔꓷꓹ ꓡꓱꓼ ꓬꓲ ꓢꓯꓸ ꓕꓲ ꓚꓳ ꓕꓲ ꓙꓱ ꓡꓱ ꓟ ꓔꓯ 250 ꓣꓳ ꓟ ꓔꓯ ꓢꓯꓼ ꓕꓵꓼ ꓠꓹ ꓟ ꓚ ꓛꓬ ꓕꓱ ꓡꓱ ꓔꓲ ꓥ ꓪꓯ꓿ He said, "Yeah, isn't that great?" ꓥꓳ ꓟ ꓮ ꓗꓷ ꓥꓳ ꓡꓳꓸ ꓓꓴ ꓗꓹ ꓛꓲ ꓓꓴ ꓥꓳ ꓟ ꓥꓳ ꓠꓴ ꓐꓱ ꓶ ꓠꓽ꓿ I love teaching kids. ꓥ ꓠꓽ ꓤ ꓠꓱ ꓔꓯ ꓟꓸ ꓟ ꓗꓪ ꓘꓶꓸ ꓠꓲꓹ ꓠꓲꓹ ꓡꓱˍ꓿ I was looking at a man who'd been given talents and was using those talents, and it brought him much joy. ꓟꓸ ꓟꓲ ꓝꓲꓸ ꓕꓲ ꓗꓪ ꓐꓯˍ ꓟ ꓡꓰ ꓐꓰ ꓕꓽ ꓡꓰ ꓕꓶꓻ ꓕꓲ ꓟ ꓠꓬꓲ ꓟ ꓥꓪ ꓟ ꓟꓶ ꓢꓴ ꓟ ꓡꓰ ꓐꓰ ꓡ ꓞꓳ ꓕꓲ ꓕꓲ ꓟ ꓟ ꓔꓯ ꓔꓱꓹ ꓠꓬꓲ ꓕꓯ ꓬꓲ ꓪꓴ-ꓢ ꓟꓲꓽ ꓬꓰˍ ꓟ ꓗꓪ ꓠꓲꓹ ꓡꓱꓻ ꓡꓱ ꓗꓹ ꓛꓲ ꓛꓲ ꓕꓱ ꓡꓱ ꓬꓰˍ ꓟ ꓔꓯ ꓟꓳꓻ ꓔꓯ ꓪꓴ-ꓢ ꓡꓰ ꓬꓲ ꓔꓯ ꓠꓲꓹ ꓡꓱˍ ꓟ ꓗꓷ ꓖꓶˍ ꓟ ꓐ ꓡ ꓟ ꓕꓽ ꓡꓰ ꓕꓶꓻ ꓖꓶˍ ꓟ ꓡꓰ ꓟꓽ ꓞꓲ ꓜꓱꓽ ꓖꓶ ꓜꓱꓽ ꓠꓹ ꓟ ꓐꓱ ꓶ ꓮꓽ ꓘꓶꓸ ꓗꓹ ꓛꓲ ꓔꓴ ꓠꓬꓲ ꓟ ꓔꓯ ꓟꓳꓻ ꓔꓯ ꓥꓪ ꓡꓰ ꓮꓽ ꓘꓶꓸ ꓢꓯꓼ ꓪꓽ ꓟꓶ ꓡꓰꓳ꓿ ꓮ ꓟꓯꓸ꓿ Jesus says, "Enter into the joy of the Lord." ꓟꓸ ꓟꓲ ꓗꓪ ꓐꓯ ꓕꓯ ꓠꓬ ꓢꓲ ꓒꓽ ꓠꓴ ꓗꓹ ꓛꓲ ꓠꓲꓹ ꓠꓯꓸꓼ ꓗꓪ ꓠꓴ ꓗꓹ ꓛꓲ ꓔꓶꓸ ꓗꓪ ꓠꓴ ꓖꓶ ꓓꓵꓽ ꓢꓲ ꓗꓹ ꓛꓲ ꓙ ꓡꓯ ꓗꓹ ꓛꓲ ꓡꓯ ꓐꓱ ꓫꓵ꓿ You know why people don't have joy? ꓮꓸ ꓫꓵ ꓑꓶꓸ ꓓꓴ ꓠꓬꓲꓸ ꓟꓲ ꓞꓳ ꓤ ꓠꓯꓸꓼ ꓗꓪ ꓗꓹ ꓛꓲ ꓠꓲꓹ ꓕꓱ ꓟ ꓮꓽ ꓘꓶꓸ ꓟꓽ ꓡꓳꓸ ꓟꓳ ꓓꓴ ꓟꓽ ꓡꓳꓸ ꓟꓳ ꓡ ꓟ ꓮꓸ ꓫꓵ ꓑꓶꓸ ꓓꓴ ꓥ꓿ They don't try. ꓟꓽ ꓤ ꓠꓬꓲˍ ꓟ ꓑꓶꓸ ꓓꓴ꓾ ꓟꓽ ꓢꓯꓼ ꓕꓵꓼ ꓠꓬꓲˍ ꓟ ꓑꓶꓸ ꓓꓴ꓾ ꓗꓷꓼ ꓠꓬꓲˍ ꓟ ꓑꓶꓸ ꓓꓴ ꓥ꓿ They don't swing the bat. ꓮꓽ ꓢꓳ ꓑꓰꓽ ꓡꓳꓸ ꓟ ꓔꓯ ꓓꓶꓽ ꓠꓹ ꓟ ꓓꓶꓽ ꓠꓽ ꓓꓶꓽ ꓓꓰꓽ ꓗ ꓥꓳ ꓫꓵꓽ ꓙꓳˍ ꓠꓽ ꓙꓳˍ ꓖꓳ ꓫꓵꓽ ꓓꓶꓽ ꓟꓽ ꓫꓳ ꓓꓶꓽ ꓟꓽ ꓑꓶꓸ꓿ Now we're gonna see why they don't try. ꓮꓸ ꓫꓵ ꓑꓶꓸ ꓓꓴ ꓟꓽ ꓤ ꓠꓬꓲˍ ꓐꓯˍ ꓟ ꓔꓯ ꓔꓲ ꓡꓳꓸ ꓠꓬꓲ ꓡꓯ꓿ So let's pick it up with verse 24. ꓮ ꓕꓯ ꓟ-ꓕꓲ ꓕꓳ ꓶ ꓐꓯˍ ꓟ ꓞꓳ 25 ꓕꓱ 24 ꓝꓲꓸ ꓟ ꓔꓯ ꓥ ꓠꓬꓲ ꓡꓯ ꓥ꓿ 25 ꓕꓱ 24 ꓝꓲꓸ꓿ He also, who had received the one talent, came forward. ꓕꓲ ꓕꓽ ꓡꓰ ꓔꓷꓹ ꓟꓶ ꓢꓴˍ ꓟꓲ ꓡ ꓢꓲ ꓢꓲ ꓒꓽ ꓠꓴ ꓠꓽ ꓞꓳ ꓦꓶ ꓥ ꓢꓲ ꓟꓽ ꓫꓵꓸ ꓔ ꓟ ꓗꓪ ꓶꓼ ꓢꓲ ꓟꓽ ꓓꓳꓽ ꓔ ꓟ ꓗꓪ ꓫꓸ ꓟ ꓥꓪ ꓢꓷꓸˍ ꓡꓳ꓿ Saying, Master, I knew you. ꓟꓸ ꓒꓽꓳ꓾ ꓥꓪ ꓢꓲ ꓒꓽꓳ꓾ ꓥꓪ ꓠꓬ ꓠꓴ ꓫꓱꓹ ꓔꓯ ꓢꓷꓸˍ ꓥ ꓐꓯꓳ꓿ He thought he knew his master. ꓬꓲ ꓢꓲ ꓒꓽ ꓬꓲ ꓫꓱꓹ ꓟ ꓠꓽ ꓙꓵꓻ ꓫꓵꓽ ꓥ ꓠꓬ ꓟꓽ ꓙꓵꓻ ꓫꓵꓽ ꓢꓷꓸ ꓔ ꓛꓲ ꓫꓬꓹ ꓐꓷ꓿ But the way he looked at his master wasn't the way the master really was. ꓳ ꓡꓯ ꓟꓲ ꓬꓲ ꓠꓬ ꓬꓲ ꓢꓲ ꓒꓽ ꓔꓯ ꓡꓳꓸ ꓠꓬꓲˍ ꓟ ꓕꓲ ꓒꓳꓹ ꓐꓯ ꓕꓯ ꓬꓲ ꓢꓲ ꓒꓽ ꓬꓲ ꓫꓱꓹ ꓔꓯ ꓫꓱꓹ ꓟꓽ ꓟꓶ ꓐꓷ ꓟꓽ ꓢꓷꓸ ꓔ ꓐꓷˍ ꓐꓯ ꓟ ꓣꓳ ꓡꓳꓸ ꓓꓳ ꓡ꓿ And this was all in his head. ꓮ ꓕꓯ ꓢ ꓣꓳ ꓕꓲ ꓣꓳ ꓟ ꓕꓲ ꓕꓽ ꓡꓰ ꓔꓶ ꓟꓶ ꓢꓴ ꓕꓲ ꓡꓰ ꓓꓵꓽ ꓙ ꓚꓱꓹ ꓠꓽ ꓣꓳ ꓠꓶ ꓗꓪ ꓬꓲ ꓠꓲꓹ ꓟ ꓗꓪ ꓓꓵꓽ ꓙ ꓟ ꓔꓯ ꓐꓯ ꓠꓬꓲ ꓫꓵꓽ ꓥ꓿ How many of you know you can talk yourself out of doing something in your head? ꓙꓲˍ ꓟ ꓟꓲꓽ ꓬꓰ ꓠꓹ ꓟ ꓠꓴ ꓟꓲꓽ ꓔꓯ ꓗꓪ ꓕꓱ ꓡꓰ ꓙꓳˍ ꓕꓯ ꓮ ꓕꓱ ꓟ ꓬꓰ ꓖꓶ ꓥ ꓐꓱ ꓙꓲ ꓖꓴ ꓟꓽ ꓙ ꓦꓯꓸ ꓢꓴ ꓠꓲ ꓕꓱ ꓡꓰ ꓐꓯ ꓡ ꓠꓲ ꓐꓯ ꓠꓲ ꓖꓳ ꓡꓱ ꓐꓯ ꓠꓲ ꓖꓳ ꓡꓱ ꓬꓰ ꓓꓰꓽ ꓓꓰꓽ ꓟ ꓖꓶ ꓠꓲ ꓣꓳ ꓔꓱꓹ ꓣꓳ ꓟꓽ ꓬꓰ ꓠꓹ ꓟ ꓖꓪ ꓙꓲ ꓜꓳꓽ ꓡꓰ ꓫꓵꓽ ꓖꓪ ꓙꓲ ꓞꓷꓹ ꓣꓳ ꓠꓲꓹ ꓟ ꓗꓪ꓿ I remember reading a story about a man who got on a bus and sat down next to another man. ꓞꓳ ꓤ ꓕꓲ ꓣꓳ ꓟ ꓠꓬ ꓡꓳꓸ ꓟꓯꓻ ꓜꓶꓽ ꓢꓲ ꓠꓲ ꓕꓱ ꓡꓱ ꓜꓶꓽ ꓕꓯ ꓞꓳ ꓑ ꓤ ꓥ ꓢꓲ ꓠꓲ ꓠꓱꓸ ꓐꓯꓼ ꓞꓳ ꓑ ꓤ ꓕꓲ ꓣꓳ ꓒ ꓕꓲ ꓠꓬꓲ ꓔ ꓡ ꓙꓳ꓿ And he asked the man sitting next to him, "What time is it?" ꓮ ꓕꓯ ꓞꓳ ꓑ ꓤ ꓖꓳ ꓣꓳ ꓟ ꓔꓯ ꓠ ꓠꓬꓲ ꓔ ꓮ ꓛꓳ ꓒꓯꓹ ꓬꓲ ꓙꓵꓻ ꓟ ꓮ ꓠꓬ ꓙꓵꓻ ꓛꓲ ꓪ꓿ And the man wouldn't answer him. ꓖꓳ ꓣꓳ ꓟ ꓠꓬ ꓫꓸ ꓪ ꓟ ꓟꓽ ꓒꓳꓹ ꓖꓶ ꓡ꓿ He poked him a little bit. ꓮ ꓔꓲ ꓤ ꓠꓲ ꓕꓱ ꓡꓰ Said, "Hey, could you tell me what time it is?" ꓮ ꓛꓳ ꓒꓯꓹ ꓮ ꓖꓶ ꓕꓲ ꓘꓶꓽ ꓓꓰꓽ ꓥꓳ ꓥ ꓠ ꓡꓰ ꓟꓽ ꓙꓳ ꓮ ꓠꓬ ꓙꓵꓻ ꓛꓲ ꓪ ꓠꓴ ꓠ ꓡꓰ ꓗꓹ ꓟ ꓔꓯ ꓛꓳꓽ ꓠꓬ ꓠ ꓠꓬ꓿ Man wouldn't answer him. ꓫꓸ ꓪ ꓕꓲ ꓘꓶꓽ ꓟꓽ ꓒꓳꓹ ꓖꓶ ꓡ ꓫꓳ꓿ Finally, he poked him a little more and he said, "Hey, could you please tell me what time it is? I've got an appointment. I need to make sure I'm not going to be late." ꓛꓳꓽ ꓒꓯꓹ ꓓꓰꓽˍ ꓥꓳ ꓫꓵꓻ ꓙꓳ ꓐꓯˍ ꓥꓳ ꓔꓱ ꓥ ꓠ ꓡꓰ ꓟ ꓟꓽ ꓙꓳ ꓥꓪ ꓗꓪ ꓬꓲ ꓙꓵꓻ ꓝꓰꓹ ꓔꓳ ꓫꓵꓽ ꓕꓲ ꓟ ꓗꓪ ꓖꓬ ꓠꓲ ꓞꓰꓻ ꓥ ꓬꓲꓼ ꓟꓽ ꓢꓲ ꓮꓽ ꓔꓲꓸ ꓙꓵꓽ ꓟ ꓟꓸ ꓪꓴꓽ ꓡꓯ ꓠꓬ ꓓꓰꓽˍ ꓡ ꓖꓯ ꓐꓯ ꓪ꓿ He said, "I'm not going to tell you what time it is." ꓮ ꓕꓽ ꓖꓳ ꓣꓱꓽ ꓟ ꓠꓲ ꓐꓯ ꓓꓴ ꓟ ꓠꓯ ꓠꓲ ꓕꓲ ꓠꓬ ꓙꓵꓻ ꓖꓴ ꓠꓬ ꓙꓵꓻ ꓛꓲ ꓣꓳ ꓟ ꓥꓪ ꓠꓴ ꓔꓯ ꓟꓽ ꓐꓯ ꓖꓶ꓿ Because if I tell you what time it is, you're going to ask me if I have a family. ꓮ ꓕꓯ ꓬꓲ ꓐꓯ ꓟ ꓠꓬ ꓥꓪ ꓠꓴ ꓔꓯ ꓬꓲ ꓙꓵꓻ ꓟꓽ ꓟꓸ ꓖꓴ ꓮꓸ ꓫꓵ ꓑꓶꓸ ꓓꓴ ꓐꓯ ꓠꓯ ꓠꓯ ꓞꓲ ꓕꓲ ꓙꓵꓻ ꓛꓲ ꓟꓸ ꓖꓴ ꓐꓯ ꓦꓯꓸ ꓠꓴ ꓥ ꓔꓯ ꓝꓮꓲ ꓕꓲ ꓖꓶ ꓠ ꓠꓬꓲ ꓠꓴ ꓪꓽ ꓕꓲ ꓦꓲ ꓢꓴ ꓙꓳˍ ꓠ ꓠꓬꓲ ꓡ ꓗꓴꓸ ꓦꓲ꓿ And then I'm going to have to tell you that I have a son and three daughters. ꓮ ꓕꓯ ꓡꓰ ꓟꓯꓼ ꓠꓯ ꓠꓲ ꓥ ꓤ ꓖꓶ ꓕꓲ ꓣꓳ ꓙꓳ ꓥ ꓟꓲ ꓖꓶ ꓢ ꓣꓳ ꓙꓳ ꓥ ꓟꓸ ꓠ ꓗꓷ ꓡ ꓥꓳ ꓠꓴ ꓔꓯ꓿ And then you're going to tell me you have three sons and a daughter. ꓮ ꓕꓯ ꓦꓯꓸ ꓑ ꓠꓯ ꓠꓲ ꓠꓴ ꓥ ꓔꓯ ꓪ ꓥ ꓖꓶ ꓥ ꓤ ꓢ ꓫꓵꓸ ꓙꓳ ꓥ ꓟꓲ ꓕꓲ ꓟ ꓙꓳ ꓥ꓿ And then one of your sons is going to end up dating one of my daughters, and they're going to get married. ꓪꓴꓸ ꓡꓰ ꓐꓯ ꓠꓲ ꓪꓴꓸ ꓡꓰ ꓐꓯ ꓠꓲ ꓦꓯꓸ ꓠꓽ ꓠꓴ ꓤ ꓕꓲ ꓣꓳ ꓟ ꓥ ꓟꓲ ꓕꓲ ꓟ ꓔꓯ ꓕꓱ ꓡꓰ ꓮ ꓡꓲ ꓐꓯ ꓠꓲꓹ ꓒꓴ ꓡꓯꓽ ꓘꓳ ꓤ ꓡꓯꓽ ꓒꓯꓹ ꓝꓸ ꓡ ꓡꓲ ꓟꓽ ꓢꓷꓸ ꓠꓲ꓿ So, no, I'm not going to tell you what time it is. ꓪꓴꓸ ꓡꓰ ꓠꓴ ꓔꓯ ꓠꓲ ꓬꓲ ꓙꓵꓻ ꓠꓽ ꓠꓲ ꓟꓽ ꓟꓸ ꓖꓳ ꓐꓯ ꓢꓲ ꓕꓱ ꓡꓰ ꓟꓽ ꓪꓴꓸ ꓠꓬꓹ ꓙꓳ꓿ Now, that happened all in his mind. ꓕꓲ ꓠꓬ ꓫꓵꓽ ꓛꓱꓼ ꓡ ꓓꓴ ꓟ ꓬꓲ ꓚꓬ ꓥ ꓪ ꓐꓯ ꓕꓯ ꓟꓽ ꓥ꓿ ꓪꓴꓸ ꓣꓳ ꓟ ꓖꓳ ꓡꓱ ꓓꓵꓽ ꓙ ꓠꓲ ꓖꓳ ꓡꓱ ꓓꓵꓽ ꓙ ꓢꓲ ꓠꓲ ꓬꓲ ꓓꓰꓽ ꓓꓰꓽ ꓟ ꓖꓶ ꓟꓽ ꓬꓲ ꓡꓳ ꓫꓵ꓿ So the man said, "I knew you to be a hard man." ꓟꓸ ꓟꓲ ꓝꓲ ꓕꓯ ꓟ ꓗꓪ ꓐꓯ ꓕꓯ ꓠꓲ ꓠꓴ ꓠꓽ ꓞꓳ ꓦꓶ ꓥ ꓟ ꓥ ꓢꓷꓸ ꓐꓯ ꓫꓵ꓿ Reaping where you did not sow, ꓟꓽ ꓫꓵꓸ ꓔ ꓟ ꓗꓪ ꓶꓼ ꓫ ꓢꓴ꓿ and gathering where you scattered no seed. ꓟꓽ ꓓꓳꓽ ꓔ ꓟ ꓗꓪ ꓫ ꓠꓲꓹ ꓫꓵ ꓢꓴ꓿ So I was afraid. ꓖꓳ ꓡꓱ ꓠꓬꓲ ꓥꓪ ꓠꓬ ꓠꓴ ꓔꓯ ꓙꓳ ꓠꓬꓲ ꓐꓯ ꓠꓴ ꓔꓯ ꓙꓳ ꓠꓬꓲ꓿ Now you remember Jesus says, "Let not your heart be troubled." ꓬꓰ-ꓢꓴ ꓠꓲ ꓧꓶꓸ ꓕꓯ ꓐꓯ ꓔ ꓓꓴ ꓟ ꓠꓽ ꓠꓲ ꓠꓴ ꓪꓽ ꓠꓲꓹ ꓟ ꓔꓯ ꓙꓽ ꓫꓸ ꓟ ꓕꓽ ꓐꓲ ꓡꓰ ꓝꓲ ꓙꓳ ꓟ ꓕꓽ ꓐꓲ ꓡꓰ ꓝꓲ ꓐꓯ ꓔ ꓡꓰ꓿ You believe in God, believe also in me. ꓬꓳ-ꓦ ꓔꓳ 13 ꓕꓱ ꓗꓪ ꓐꓯ ꓓꓴ ꓟ ꓠꓽ ꓠꓲ ꓠꓴ ꓪꓽ ꓮꓽ ꓐꓽ ꓔꓯ ꓟꓲ ꓙꓵꓻ ꓥꓪ ꓔꓯ ꓟꓲ ꓙꓵꓻ ꓠꓯ ꓦ ꓡꓱ ꓐꓳ ꓡꓯ ꓠꓯ꓿ If I give you this talent, ꓥꓪ ꓠꓴ ꓔꓯ ꓡꓯꓼ ꓫꓴ ꓕꓱ ꓟ ꓖꓶ ꓠꓬ꓾ if I give you these abilities, ꓐ ꓡ ꓟ ꓢꓯꓼ ꓠꓴ ꓠꓯꓸꓼ ꓗꓪ ꓧꓳꓽ ꓗꓷ ꓖꓶ ꓠꓬ꓾ I'm giving them to you because I trust you. ꓥꓪ ꓟꓲ ꓠꓴ ꓔꓯ ꓦ ꓡꓱ ꓐꓳ ꓧꓪ ꓠꓲ ꓐ ꓡ ꓥ ꓐꓯ ꓠꓲ ꓠꓴ ꓔꓯ ꓖꓶ ꓫꓵꓽ ꓥ꓿ And I know you have the ability to be a good steward. ꓕꓱ ꓟ ꓔꓯ ꓫꓸ ꓒꓵꓽ ꓒꓵꓽ ꓫꓸ ꓗꓴꓸ ꓬꓲ ꓖꓶ ꓬꓲ ꓒꓵꓽ ꓒꓵꓽ ꓬꓲ ꓐ ꓡꓳ ꓫꓵꓽ ꓕꓲ ꓣꓳ ꓥ ꓟ ꓥꓪ ꓢꓷꓸˍ꓿ So I have confidence in you. ꓪꓴꓸ ꓡꓰ ꓥꓪ ꓠꓴ ꓔꓯ ꓮꓽ ꓘꓶꓸ ꓦ ꓡꓱ ꓐꓳˍ ꓟ ꓮꓽ ꓘꓶꓸ ꓠꓲꓹ ꓪꓴꓽˍ ꓟ꓿ But he said, I was afraid. ꓖꓳ ꓡꓱ ꓟꓲ ꓕꓲ ꓣꓳ ꓟ ꓔꓯ ꓐꓰ ꓖꓶ ꓔ ꓟ ꓠꓬ ꓖꓳ ꓫꓵꓽ ꓠꓲꓹ ꓟ ꓗꓪ ꓐꓰ ꓬꓲ ꓢꓲ ꓒꓽ ꓡꓰ ꓖꓶ ꓔ ꓟꓲ ꓔꓲ ꓐꓯ ꓓꓴ ꓟ ꓠꓽ ꓠꓲ ꓠꓴ ꓠꓽ ꓞꓳ ꓦꓲ ꓥ ꓓꓴ ꓟ ꓥꓪ ꓢꓷꓸˍ ꓥ ꓐꓯ꓿ And I went and hid your talent in the ground. ꓠꓴ ꓠꓽ ꓞꓳ ꓦꓶ ꓥ ꓠꓲ ꓥ ꓠꓽ ꓙꓳ ꓢꓯꓸ ꓗꓪ ꓕꓴ ꓕꓲ ꓕꓽ ꓡꓰ ꓔꓶ ꓟ ꓗꓪ ꓦꓯꓸ ꓒꓲꓼ ꓡ ꓥ ꓐꓯ ꓓꓰ ꓗꓪ ꓔꓵꓸ ꓩꓴˍ ꓟ꓿ And that was the problem. He never really owned it. ꓒꓴ ꓕꓱ ꓟ ꓠꓽ ꓠꓲ ꓬꓲ ꓜꓱꓽ ꓠꓹ ꓟ ꓟꓽ ꓓꓵꓽ ꓙꓽ ꓞꓷꓹ꓾ ꓬꓲ ꓢꓲ ꓒꓽ ꓔꓯ ꓟꓲ ꓬꓲ ꓖꓶ ꓮꓽ ꓚꓵ ꓐꓰ ꓟꓽ ꓢꓷꓸ ꓟ ꓬꓲ ꓠꓲꓹ ꓟ ꓟ ꓔꓴ ꓗꓪ ꓟꓲ ꓓꓳ ꓡ꓿ He said it was your talent. ꓬꓲ ꓐꓯ ꓠꓬ ꓒꓴ ꓕꓱ ꓟ ꓠꓬ ꓥꓪ ꓔꓯ ꓡꓯꓼ ꓙꓱ ꓡ ꓟ ꓒꓴ ꓥ ꓕꓽ ꓡꓰ ꓕꓶꓻ ꓥ ꓬꓲ ꓟꓽ ꓘꓳ ꓣꓴ ꓫꓵꓽ ꓠꓴ ꓒꓴ ꓐꓯ ꓬꓲ ꓕꓱ ꓠꓴ ꓒꓴ ꓥ ꓐꓯꓳ꓿ But the master wanted him to look at it as our talent. ꓪꓴꓸ ꓡꓰ ꓟꓲ ꓬꓲ ꓢꓲ ꓒꓽ ꓠꓲꓹ ꓔꓯ ꓐꓯ ꓓꓴ ꓟ ꓠꓯ ꓥꓪ ꓠꓴ ꓔꓯ ꓦ ꓡꓱ ꓐꓳ ꓢꓲ ꓠꓲ ꓠꓴ ꓠꓲ ꓜꓱꓽ ꓠꓬꓲ ꓠꓴ ꓔꓯ ꓟ ꓬꓲ ꓢꓲ ꓓꓱꓼ ꓡ ꓠ ꓒꓴ ꓗꓴꓸ ꓐꓯ ꓣꓳ ꓣꓳ ꓔꓯ ꓒꓬꓱꓼ ꓡ ꓥ ꓣꓳ ꓶ ꓛꓳ ꓡ ꓥ ꓐꓯ ꓟ ꓣꓳ ꓐꓯ ꓟ ꓠꓲꓹ ꓟ ꓙꓳ ꓫꓵ꓿ And he gives him the talent back. And he says, ꓕꓲ ꓕꓽ ꓡꓰ ꓕꓱ ꓟ ꓡꓲ ꓖꓶ ꓡ ꓪ꓿ Here you have what is yours. ꓕꓱ ꓠꓬꓲ ꓠꓹ ꓠꓴ ꓔꓯ ꓟ ꓕꓱ ꓗꓪ ꓓꓹ ꓢꓰꓽ ꓡꓳ ꓐꓯ ꓖꓶ ꓙꓳ꓿ Now, the master sees the real problem. ꓮ ꓕꓯ ꓬꓲ ꓢꓲ ꓒꓽ ꓖꓳ ꓣꓱꓽ ꓟ ꓠꓬ ꓡ ꓞꓳ ꓕꓲ ꓣꓱꓽ ꓟ ꓠꓲꓹ ꓟ ꓮ ꓡꓲ ꓔ ꓓꓴ ꓟ ꓟꓳꓻ꓿ See, people try to make themselves look good and cover up their real motives. ꓞꓳ ꓤ ꓟꓬꓽ ꓠꓬ ꓮ ꓡꓲ ꓔ ꓐꓯ ꓕꓽ ꓠꓽ ꓠꓲ ꓢꓸ ꓬꓲꓼ ꓓꓴ ꓧꓪ ꓟ ꓬꓲ ꓬꓰ ꓟꓽ ꓑꓲ ꓟ ꓢꓴ ꓔꓯ ꓡꓲ ꓗꓷ ꓠꓲꓹ ꓫꓵ ꓟ ꓠꓲꓹ ꓟ ꓕꓱ ꓡꓱ ꓫꓵ ꓙꓳ꓿ Back in 2005, a special lady said this, "There are two reasons for doing a thing." 2005 ꓘꓳ ꓗꓪ ꓮ ꓘꓶ ꓢꓷꓸ ꓫꓵ ꓤ ꓟꓶ ꓤ ꓕꓱ ꓠꓲ ꓕꓱ ꓡꓱ ꓐꓯ ꓟ ꓙꓳ꓿ ꓟꓲ ꓕꓲ ꓫꓵ ꓬꓰ ꓥ ꓐꓯ ꓠꓽ ꓠꓲ ꓬꓲ ꓔꓶ ꓙꓱ ꓡꓯꓼ ꓜꓴ ꓔꓴ ꓟ ꓥ ꓠꓬꓲ ꓫꓵ ꓗꓪ ꓙꓳ ꓔꓴ ꓥ ꓐꓯ ꓫꓵ꓿ One is a good reason. ꓕꓲ ꓟ ꓟ ꓠꓬ ꓙꓲˍ ꓟ ꓙꓲˍ ꓟ ꓪꓴꓸ ꓠꓶ ꓚꓳˍ ꓟ꓿ And the other is the real reason. ꓝꓮꓲ ꓕꓲ ꓟ ꓟ ꓠꓽ ꓠꓲ ꓮ ꓝꓲ ꓞꓲ ꓟ ꓬꓲ ꓠꓲꓹ ꓟ ꓗꓪ ꓙꓳˍ ꓟ ꓬꓲ ꓔꓶ ꓙꓱ ꓠꓬ ꓪꓴꓸ ꓕꓽ ꓢꓲ ꓓꓳ ꓡ ꓥ꓿ The servant gave Jesus a reason. ꓮ ꓕꓯ ꓚꓳ ꓑꓸ ꓕꓲ ꓣꓳ ꓟ ꓠꓲ ꓐꓯ ꓓꓴ ꓟ ꓠꓯ ꓠꓲ ꓕꓱ ꓠꓴ ꓠꓽ ꓠꓲ ꓕꓱ ꓡꓱ ꓔ ꓧꓪ ꓠꓲ ꓪꓴꓸ ꓡꓰ ꓔ ꓧꓪ ꓠꓲ ꓥ ꓠꓽ ꓟꓽ ꓬꓰ ꓢꓲ ꓠꓲ ꓕꓱ ꓠꓴ ꓔꓯ ꓒꓴ ꓟ ꓕꓱ ꓡꓱ ꓡꓲ ꓗꓪ ꓥꓳ ꓬꓲ ꓒꓳꓹ ꓘꓶꓽ ꓠꓬ ꓐꓯ ꓖꓶ ꓡ ꓠꓯ꓿ But the master puts his finger on the real reason. ꓮ ꓡꓲ ꓟꓲ ꓢꓲ ꓒ ꓠꓲ ꓔꓯ ꓡꓳꓸ ꓠꓬꓲ ꓕꓽ ꓠꓯ ꓠꓲ ꓚꓵ ꓚꓵ ꓟ ꓠꓴ ꓠꓯꓸꓼ ꓗꓪ ꓬꓲ ꓑ ꓦ ꓟ ꓬꓲ ꓘꓶꓻ ꓡꓶꓽ ꓓꓴ ꓠꓽ ꓠꓲ ꓮꓸ ꓫꓵ ꓥ ꓐꓯ ꓕꓯ ꓐꓯ ꓢꓲ ꓐꓯ ꓓꓳ ꓡ꓿ His master answered him. ꓖꓳ ꓡꓱ ꓠꓬꓲ ꓬꓲ ꓢꓲ ꓒ ꓡꓰ ꓔꓯ ꓒꓳꓹ ꓖꓶ ꓢꓲ ꓥꓶˍ ꓟ ꓐꓰ ꓐꓴˍ ꓟ ꓚꓳ ꓑꓸꓳ ꓐꓯ꓿ You wicked and slothful servant. ꓠꓬꓲ ꓘꓶꓽ ꓐꓯ ꓥꓶˍ ꓟ ꓐꓰ ꓐꓴˍ ꓟ ꓚꓳ ꓑꓸ ꓠꓴ ꓐꓯ꓿ Says, you know, your problem is you're lazy. ꓠꓴ ꓑꓬ ꓠꓴ ꓑ ꓦ ꓟ ꓠꓽ ꓠꓲ ꓠꓴ ꓠꓽ ꓞꓳ ꓐꓴ ꓥ ꓧꓪ ꓠꓲ ꓟꓲ ꓬꓰ ꓟ ꓛꓱ꓿ You don't want to be bothered. ꓥꓪ ꓠꓬ ꓪꓴꓽ ꓧꓶ ꓠꓲꓹ ꓟꓽ ꓫꓵ ꓥꓪ ꓐꓴˍ ꓐꓯˍ ꓟ꓿ You just want to put this in your backyard and bury it so you don't have to think about it anymore. ꓠꓴ ꓔꓯ ꓟ ꓒꓴ ꓟ ꓖꓪ ꓔꓱꓹ ꓕꓽ ꓠꓽ ꓠꓲ ꓥꓪ ꓓꓴꓽ ꓙꓽ ꓪꓴꓽ ꓧꓶ ꓟꓽ ꓛꓵ ꓥꓪ ꓑ ꓦ ꓟ ꓠꓬ ꓡꓳꓹ ꓬꓳ꓿ ꓠꓴ ꓠꓬ ꓞꓳ ꓐꓴ ꓥ꓿ You got other things to do. ꓕꓱ ꓢꓲ ꓟꓽ ꓞꓲ ꓣꓳ ꓚꓬꓹ ꓫꓵꓽ ꓟꓲ ꓥꓪ ꓠꓬ ꓖꓪ ꓗꓽ ꓠꓬ ꓖꓪ ꓔꓷꓹ ꓚꓳ ꓟ ꓥꓪ ꓮꓽ ꓘꓶꓸ ꓬꓰ ꓠꓲꓹ ꓫꓵˍ꓿ Things more important. ꓠꓴ ꓚꓲ ꓛꓬ ꓐꓱ ꓟꓬꓽ ꓠꓬꓲ ꓣꓳ ꓚꓬꓹ ꓟ ꓠꓴ ꓬꓰ ꓠꓲꓹ ꓫꓵˍ꓿ So you don't use your talent, you just bury it. ꓪꓴꓸ ꓡꓰ ꓠꓲ ꓠꓴ ꓔꓯ ꓗꓶ ꓔ ꓟ ꓠꓴ ꓔꓯ ꓖꓴ ꓗꓶ ꓔ ꓖꓶ ꓟ ꓦ ꓡꓯꓼ ꓫꓴ ꓔꓯ ꓟ ꓠꓬ ꓟꓽ ꓜꓱꓽ ꓜꓱꓽ ꓔꓱꓹ ꓔ ꓢꓲ ꓠꓲ ꓟꓽ ꓓꓵ ꓛ ꓦ ꓥ꓿ We have a saying in the United States, if you don't use it, you lose it. ꓧꓪ ꓒꓴ ꓥꓳ ꓗꓪ ꓕꓲ ꓘꓶꓽ ꓐꓯˍ ꓟ ꓠꓬ ꓠꓴ ꓟꓽ ꓜꓱꓽ ꓠꓬ ꓬꓲ ꓓꓻ ꓬꓲ ꓧꓳꓽ ꓬꓲ ꓗꓪ ꓥ ꓒꓲꓼ ꓬꓲ ꓗꓪ ꓥ ꓐꓯˍ꓿ You knew that I weep where I have not sown and gather where I scattered no seed? ꓚꓳ ꓑꓳ ꓥꓪ ꓠꓬ ꓟꓽ ꓫꓵꓸ ꓔ ꓟ ꓗꓪ ꓶꓼ ꓢꓲ ꓟꓽ ꓓꓳꓽ ꓔ ꓟ ꓗꓪ ꓫ ꓢꓴ ꓥ ꓟ ꓠꓴ ꓢꓷꓸˍ ꓠꓬ ꓥꓪ ꓒꓴ ꓕꓱ ꓟ ꓒꓴ ꓞꓳ ꓦꓲ ꓗꓪ ꓗꓶ ꓔ ꓢꓲ ꓖꓶ ꓙꓲꓽ ꓙꓳˍ ꓡꓳ꓿ ꓖꓳ ꓡꓱ ꓬꓰ ꓔ ꓐꓷˍ ꓠꓬ ꓥꓪ ꓬꓲꓼ ꓡ ꓕꓯ ꓒꓴ ꓐꓵꓽ ꓒꓴ ꓥꓪ ꓒꓴ ꓬꓲ ꓐꓵꓽˍ ꓟꓲ ꓟꓶˍ ꓡꓳ ꓫꓵꓽ ꓥꓳ ꓐꓯˍ꓿ Then you ought to have invested my money with the bankers, and at my coming I should have received what was my own with interest. ꓖꓶ ꓠꓴ ꓔꓯ ꓟꓽ ꓡꓯꓼ ꓙꓱ ꓖꓶ ꓓꓻˍ ꓡꓰ ꓒꓴ ꓞꓳ ꓦꓲ ꓗꓪ ꓛꓬ ꓖꓶ ꓠꓲꓹ ꓐꓵꓽˍ ꓙꓳˍ ꓡꓰ ꓠꓴ ꓬꓰ ꓟꓽ ꓗꓴꓸ ꓕꓽ ꓖꓶ ꓬꓰ ꓟꓽ ꓗꓴꓸ ꓐꓯ ꓢꓲ ꓠꓲ ꓖꓶ ꓒꓴ ꓞꓳ ꓦꓲ ꓗꓪ ꓘꓳꓽ ꓠ ꓛꓬ ꓢꓲ ꓮꓽ ꓔꓲꓸ ꓤ ꓖꓶ ꓐꓵꓽ ꓞꓲ ꓠꓯ꓿ So the master basically says, Your issue is you don't want to try. ꓠꓴ ꓑ ꓠꓹ ꓟ ꓠꓽ ꓠꓲ ꓠꓴ ꓑꓬ ꓔ ꓠꓹ ꓟ ꓠꓽ ꓠꓲ ꓜꓻ ꓠꓬꓲ ꓠꓲꓹ ꓟꓽ ꓫꓵ꓾ ꓥꓪ ꓢꓯꓼ ꓕꓵꓼ ꓠꓲꓹ ꓟꓽ ꓫꓵ꓾ ꓥꓪ ꓠꓬ ꓞꓳ ꓐꓴ ꓥ ꓐꓯˍ ꓟ ꓬꓲ ꓬꓰ ꓢꓲ ꓠꓴ ꓑꓰꓽ ꓟꓸ ꓖꓶ ꓡ ꓪ ꓕꓱ ꓬꓰ ꓟꓳꓸ ꓖꓶ ꓡ ꓪ꓿ ꓥꓪ ꓞꓳ ꓥꓶ ꓥ ꓟ ꓑꓶꓸ ꓓꓴ ꓠꓽ ꓟꓽ ꓥ꓾ ꓞꓳ ꓦꓶ ꓥ ꓟ ꓑꓶꓸ ꓓꓴ ꓖꓶ ꓟꓽ ꓥ꓿ ꓠꓴ ꓠꓯꓸꓼ ꓗꓪ ꓢꓲ ꓑ ꓠꓹ ꓟ ꓠꓽ ꓓꓯꓹ ꓥ ꓐꓯ ꓖꓶ꓿ You've talked yourself out of trying. ꓥꓪ ꓟꓽ ꓢꓯꓼ ꓕꓵꓼ ꓐꓯ ꓕꓽ ꓠꓽ ꓠꓲ ꓬꓲ ꓓꓽ ꓪꓴꓸ ꓡꓰ ꓔꓳꓸ ꓫꓬꓼ ꓠꓲ ꓐꓯ ꓠꓴ ꓟ ꓔꓯ ꓡꓲ ꓗꓷ ꓢꓲ ꓥ ꓟꓽ ꓬꓲ ꓓꓴ ꓟ ꓬꓲ ꓢꓯꓸ ꓬꓲ ꓓꓴ ꓥꓪ ꓧꓪ ꓗꓴˍ ꓥ꓿ Back when I was a little kid, ꓥꓪ ꓤ ꓠꓬꓲ ꓤ ꓕꓯ my sister Lynn decided that she wanted to try and play the oboe. ꓥꓪ ꓠꓬꓲ ꓟ ꓡꓲ ꓐꓯ ꓢꓲ ꓟ ꓠꓽ ꓠꓲ ꓫꓵꓸ ꓐꓶꓸ ꓕꓲ ꓫꓵꓽ ꓙꓳˍ ꓳ ꓐꓳ ꓐꓱ ꓫꓵꓽ ꓠꓽ ꓐꓯ ꓙꓽ ꓝꓴˍ꓿ ꓕꓱ ꓡꓱ ꓳ ꓐꓳ ꓐꓯ what does it look like? It's like a clarinet. ꓮ ꓕꓽ ꓕꓲ ꓫꓵꓽ ꓔ ꓢꓯꓸ ꓕꓴ ꓔ ꓢꓲ ꓟ ꓳ ꓐꓳ ꓕꓲ ꓫꓵꓽ ꓥ ꓢꓲ ꓠꓲ ꓕꓱ ꓡꓱ ꓠꓬꓲ ꓔ ꓓꓴ ꓕꓲ ꓫꓵꓽ ꓟ ꓟꓲ ꓦꓲ ꓢꓯꓼ ꓟꓵ ꓗꓷ ꓠ ꓔ ꓩꓴ ꓪ ꓡꓰ. It has a little reed that's just about that wide. ꓕꓱ ꓗꓪ ꓬꓲ ꓢꓯꓼ ꓟꓶ ꓓꓳ ꓡ ꓓꓴ ꓟ ꓠꓽ ꓠꓲ ꓕꓲ ꓠꓶꓸ ꓮ ꓔꓳ ꓫꓵꓽ ꓕꓲ ꓟ ꓬꓲ ꓟꓶꓽ ꓠꓶꓸ ꓝꓴꓸ ꓖꓴ ꓟ ꓬꓲ ꓘꓶꓽ ꓗꓪ ꓗꓷ ꓔ ꓟ ꓙꓳˍ. So it takes a special skill to play it. ꓳ ꓟ ꓔꓯ ꓬꓲ ꓢꓯꓼ ꓟꓶ ꓡ ꓗꓪ ꓛꓲ ꓓꓳ ꓡ ꓗꓪ ꓛꓲ ꓬꓲ ꓗꓴꓸ ꓠꓹ ꓟ ꓠꓽ ꓮꓽ ꓘꓶꓸ ꓣꓳ ꓔꓯ ꓑꓴ ꓙꓲ ꓕꓽ ꓢꓲ ꓠꓲ ꓬꓲ ꓢꓯꓼ ꓟ ꓓꓳ ꓡ ꓥ. And of all the instruments my sister could have chosen, she chose the oboe. ꓟꓴꓽ ꓖꓪ ꓢꓯꓼ ꓛꓲ ꓐꓶ ꓠꓽ ꓦꓲ ꓦꓬꓼ ꓖꓶ ꓙꓳ꓾ ꓛꓲ ꓐꓶ ꓖꓶ ꓙꓳ꓾ ꓘꓰꓸ ꓐꓳ ꓖꓶ ꓙꓳ꓾ ꓳ ꓟ ꓟ ꓔꓯ ꓬꓲ ꓢꓲ ꓢꓲ ꓓꓴ ꓟ ꓠꓽ ꓠꓲ ꓢꓽ ꓪꓴ ꓫꓵꓽ ꓟꓽ ꓥ. Now, when you play the oboe right, it's beautiful. ꓳ ꓐꓳ ꓕꓱ ꓟ ꓔꓯ ꓠꓴ ꓟꓵ ꓜꓳꓽ ꓡꓰ ꓟ ꓠꓽ ꓮꓽ ꓘꓶꓸ ꓠ ꓢꓽ ꓟ ꓟꓶ ꓢꓯꓼ ꓕꓲ ꓟ ꓥ ꓪ. But when you play the oboe wrong, it sounds like a dying cow. ꓳ ꓡꓱ ꓥ ꓟꓲ ꓠꓴ ꓟꓵ ꓟꓽ ꓜꓳꓽ ꓟꓯꓸ ꓠꓽ ꓠꓲ ꓮꓸ ꓠꓬꓲ ꓕꓲ ꓗꓹ ꓫꓵꓻ ꓠꓬ ꓪ ꓡꓰ ꓲꓼ ꓯꓼ ꓤ ꓲꓼ ꓯꓼ ꓤ ꓟꓶ ꓡ ꓥ ꓐꓱ ꓫꓵꓽ ꓥ. So my sister decided that she wanted to try and learn to play the oboe. ꓥ ꓠꓽ ꓕꓲ ꓟꓽ ꓟ ꓢꓲ ꓠꓲ ꓥ ꓠꓽ ꓢꓳ ꓠꓲ ꓫꓸ ꓐꓳ ꓐꓯ ꓠꓲ ꓬꓲ ꓠꓲ ꓟ ꓗꓪ ꓫꓵꓽ ꓟ ꓠꓲ ꓡꓱꓼ ꓖꓶ ꓡꓰ ꓟꓽ ꓢꓷ ꓟ ꓔꓯ ꓢꓲ ꓡ ꓪ. And she would go into the back porch of our house. ꓥꓪ ꓠꓴ ꓦꓲ ꓗꓸ ꓠꓯ ꓢ ꓗꓸ ꓙꓳ ꓟ ꓗꓪ ꓖꓰ ꓢꓲ ꓠꓲ. And she would start to practice. ꓳ ꓟ ꓔꓯ ꓟꓵ ꓫꓵꓽ ꓠꓬꓲ ꓠꓹ ꓟ ꓢꓯꓼ ꓕꓵꓼ ꓡ ꓪ. And you felt like a whole herd of cows was dying in your house. ꓙꓱꓽ ꓤ ꓜꓴ ꓕꓲ ꓜꓴ ꓫꓵꓻ ꓠꓬꓲ ꓟ ꓮꓸ ꓫꓵ ꓕꓲ ꓘꓶꓻ ꓠꓸ ꓟꓲ ꓠ ꓠꓹ ꓫꓸ ꓠꓲ ꓡꓰ ꓟꓽ ꓓ ꓐꓱ ꓫꓵꓽ ꓢꓯꓼ ꓡꓰ ꓐꓯ ꓙꓽ ꓡ ꓪ꓿ But after a while, the sound began to change. ꓪꓴꓸ ꓡꓰ ꓥ ꓟꓲ ꓖꓳ ꓡꓰ ꓤ ꓠꓬꓲ ꓠꓲ ꓖꓳ ꓡꓰ ꓤ ꓠꓬꓲ ꓬꓲ ꓖꓶ ꓠꓲ ꓠꓲꓹ ꓟ ꓟꓽ ꓙꓬ ꓟꓽ ꓩꓴ꓿ ꓮ ꓙ ꓮ ꓙ ꓠꓽ ꓠꓲꓹ ꓢꓯꓼ ꓟ ꓮ ꓙ ꓠꓽ ꓮ ꓙ ꓙꓲ ꓡ ꓪ꓿ And what sounded awful became beautiful. ꓡꓯꓼ ꓫꓴ ꓙꓳˍ ꓓꓴ ꓟ ꓔꓯ ꓟ ꓡꓱꓹ ꓢꓲ ꓠꓲ ꓡꓯꓼ ꓫꓴ ꓬꓲ ꓐꓶꓹ ꓐꓲ ꓡ ꓠ ꓙꓲ ꓡ ꓠ ꓢꓯꓼ ꓕꓵꓼ ꓕꓽ ꓦꓯꓸ ꓠꓽ ꓠꓲ ꓮꓽ ꓘꓶꓸ ꓟꓵ ꓜꓳꓽˍ ꓟ ꓠ ꓠꓹ ꓢ ꓟ ꓒꓬꓱꓼ ꓡꓳ꓿ And the agony was replaced by joy. ꓮꓽ ꓟꓲ ꓫꓵꓻ ꓟꓲ ꓠ ꓠꓹ ꓢꓴ ꓡꓰ ꓫꓸ ꓙꓵ ꓟꓵ ꓢꓴ ꓟ ꓡꓰ ꓪꓴꓽ ꓧꓶ ꓮꓽ ꓔꓳ ꓔꓳ ꓮ ꓕꓽ ꓡꓰ ꓒꓬꓱꓼ ꓡ ꓓꓴ ꓟꓽ ꓥ ꓐꓯ ꓓꓴ ꓟ ꓠꓽ ꓠꓲ ꓬꓲ ꓟꓶ ꓠꓽ ꓠꓲ ꓗꓹ ꓛꓲ ꓓꓴ ꓐꓲ ꓜꓲꓼ ꓡꓰ ꓪ꓿ The family was all involved with my sister trying. ꓮ ꓔꓯ ꓬꓲ ꓗꓪ ꓟꓵ ꓢꓴ ꓠꓽ ꓬꓲ ꓕꓲ ꓣꓳ ꓓꓰ ꓟꓵ ꓥ ꓟꓲ ꓥꓪ ꓠꓴ ꓕꓲ ꓦꓲ ꓢꓴ ꓮꓽ ꓙꓵ ꓥ ꓟꓲ ꓬꓲ ꓔꓯ ꓔ ꓙ ꓛꓳ ꓒꓯꓹ ꓪꓴꓸ ꓙꓴ ꓠꓽ ꓠꓲ ꓟꓽ ꓬꓲ ꓟꓽ ꓓ ꓗꓷ ꓡꓰ ꓪ꓿ Now, to all your parents, if you want to get even with your kids, just hand them an oboe. ꓠꓴ ꓤ ꓠꓱ ꓐꓴ ꓔꓯ ꓔꓲ ꓟꓸ ꓙꓽ ꓠꓲꓹ ꓫꓵˍ ꓥꓳ ꓐꓯ ꓠꓽ ꓠꓲ ꓳ ꓐꓳ ꓕꓲ ꓟ ꓧꓪ ꓢꓲ ꓠꓲ ꓠꓴ ꓤ ꓠꓱ ꓟ ꓔꓯ ꓟꓽ ꓟꓵ ꓢꓴ ꓟꓽ ꓓ ꓐꓯ ꓢꓲ ꓠꓲ ꓜꓻ ꓠꓬꓲ ꓝꓲ꓿ Or if you really want to get even with your children, you give your grandchildren drums. ꓟꓽ ꓥ ꓐꓯ ꓠꓽ ꓠꓲ ꓠꓴ ꓮꓽ ꓔꓲꓸ ꓤ ꓔꓲꓸ ꓕꓲ ꓜꓴꓽ ꓟ ꓔꓯ ꓠꓽ ꓠꓲ ꓟꓸ ꓓꓰꓼ ꓡꓰ ꓝꓲ ꓐꓯ ꓐꓯ ꓓꓵꓽ ꓕꓲ ꓩꓴ ꓩꓴ ꓖꓴ ꓢꓲ ꓠꓲ ꓳ ꓟ ꓗꓪ ꓙꓳ ꓠꓸ ꓟꓲ ꓠꓸ ꓞꓲ ꓟ ꓘꓰꓹ ꓘꓰꓹ ꓠꓬꓲ ꓟꓽ ꓟꓶ ꓡ ꓥꓳ ꓤ ꓠꓱ ꓕꓱ꓿ Listen to a person trying to play the drums can be almost worse than listening to a person try to play the oboe. ꓕꓱ ꓟ ꓔꓯ ꓓꓶꓽ ꓟꓽ ꓗꓴꓸ ꓗꓴꓸ ꓓꓶꓽ ꓟ ꓥꓳ ꓐꓯ ꓠꓽ ꓠꓲ ꓳ ꓐꓳ ꓟ ꓔꓯ ꓟꓬꓱ ꓓꓴ ꓟ ꓠꓬꓲ ꓡꓲ ꓟꓽ ꓞꓲ ꓮꓽ ꓢꓳ ꓠꓽ ꓮꓸ ꓠꓬꓲ ꓕꓲ ꓜꓴ ꓐꓯ ꓐꓯ ꓟꓶꓽ ꓖꓶ ꓕꓲ ꓜꓴ ꓔꓶ ꓡ ꓪ ꓡꓰ ꓗꓷ ꓡ ꓗꓴꓸ ꓢꓲ ꓥ꓿ The whole family's involved. ꓕꓲ ꓡꓱ ꓫꓵꓽ ꓕꓲ ꓫꓵꓽ ꓫꓵꓽ ꓬꓰ ꓟ ꓗꓪ ꓠꓽ ꓠꓲ ꓬꓲ ꓡꓯꓼ ꓫꓴ ꓬꓲ ꓡꓱꓹ ꓖꓳ ꓟ ꓔꓯ ꓡꓶꓹ ꓠꓬꓲ ꓟ ꓗꓪ ꓮ ꓕꓽ ꓟ ꓞꓰꓻ ꓡ ꓢꓲ ꓐꓯ ꓕꓲ ꓦꓲ ꓕꓲ ꓑꓱ ꓖꓶ ꓔ ꓙ ꓠ ꓔꓳ ꓫꓵꓽ ꓫꓵꓽ ꓪꓴ ꓥ ꓪ꓿ But when they try and learn, beautiful music happens. ꓟꓽ ꓢꓯꓼ ꓕꓵꓼ ꓠꓬ ꓐꓲꓽˍ ꓟ ꓠ ꓠꓹ ꓙꓲˍ ꓟ ꓖꓶ ꓟꓽ ꓓꓳ ꓡ꓿ ꓖꓳ ꓡꓱ ꓟꓲ ꓜꓳꓽ ꓡꓰ ꓕꓯ ꓠꓬ ꓘꓶꓸ ꓠ ꓠꓹ ꓙꓲˍ ꓟ ꓠ ꓠꓹ ꓟꓶ꓿ Thank God for people who don't bury their talents in the ground. ꓪꓴ-ꓢ ꓔꓯ ꓫꓸ ꓟꓳ ꓓꓳ ꓫꓵꓽ ꓥ ꓐꓯ꓿ ꓪꓴ-ꓢ ꓡꓰ ꓔꓶ ꓖꓶ ꓟ ꓖꓶ ꓔ ꓟ ꓐꓱ ꓖꓶ ꓔ ꓟ ꓡꓯꓼ ꓫꓴ ꓠꓬ ꓟꓲ ꓠꓯ ꓗꓪ ꓟꓽ ꓔꓵꓸ ꓔꓵꓸ ꓟꓽ ꓘꓶꓸ ꓟꓽ ꓢꓷꓸ ꓘꓶꓸ ꓟꓽ ꓓ ꓥ ꓟꓲ ꓡꓯꓼ ꓫꓵ ꓢꓯꓼ ꓕꓵꓼ ꓢꓲ ꓠꓲ ꓐꓲ ꓡ ꓠꓹ ꓟ ꓐꓲ ꓜꓲꓼ ꓡ ꓠꓹ ꓟ ꓢꓯꓼ ꓕꓵꓼ ꓢꓴ ꓕꓲ ꓕꓲ ꓐꓴ ꓟ ꓔꓯ ꓪꓴ-ꓢ ꓔꓯ ꓘꓶꓸ ꓫꓸ ꓟꓳ ꓥ꓿ It is God's answer to a world full of hatred and anger and killing and chaos that in the church he gives people his gifts to bring joy. ꓟꓲ ꓠꓯ ꓗꓪ ꓠꓬ ꓠꓲꓹ ꓜꓳˍ ꓟ ꓐꓰ ꓢꓰꓼ ꓡꓯꓽ ꓘꓳˍ ꓟ ꓐꓰ ꓠꓴ ꓥ ꓕꓱ ꓡꓰ ꓔꓳꓹ ꓡꓯꓽ ꓘꓳˍ ꓟ ꓐꓲ ꓞꓹ ꓟ ꓘꓴꓽ ꓗꓪ ꓪꓴ-ꓢ ꓤ ꓠꓱ ꓐꓴ ꓔꓯ ꓖꓶ ꓔ ꓟ ꓪꓴ-ꓢ ꓡꓯꓼ ꓫꓴˍ ꓫꓵꓽ ꓥ ꓐꓯ ꓕꓯ ꓫꓱꓸ ꓤˍ ꓟ ꓖꓽ ꓖꓶˍ ꓟ ꓛꓵꓽ ꓔꓴ ꓡꓯꓽ ꓘꓳˍ ꓟ ꓠꓴ ꓥꓪ ꓞꓳ ꓒꓵꓽ ꓡꓯꓽ ꓘꓳˍ ꓟ ꓗꓹ ꓛꓲ ꓠꓲꓹ ꓟꓬꓽ ꓡ ꓠꓹ ꓟ ꓢꓯꓼ ꓕꓵꓼ ꓚꓱꓹ ꓣꓳ ꓔꓯ ꓖꓶ ꓔ ꓠꓬꓲ ꓪꓴ-ꓢ ꓔꓯ ꓫꓸ ꓟꓳ ꓓꓴ ꓘꓶꓸ ꓙꓳˍ ꓥ꓿ I'll leave you with two verses of scripture. ꓟꓸ ꓟꓲ ꓝꓲꓸ ꓠꓬꓲꓽ ꓟ ꓠꓴ ꓪꓽ ꓔꓯ ꓪꓴꓸ ꓡꓰ ꓐꓯ ꓕꓲ ꓗꓪ ꓐꓱ ꓦꓲ ꓠꓲ꓿ The first is in Isaiah chapter 50, verses 4 and 5. ꓬꓲ-ꓢ-ꓬ ꓕꓳ 50 ꓕꓱ ꓗꓪ 4 ꓝꓲꓸ 5 ꓝꓲꓸ ꓗꓪ꓿ Verses 4 and 5. 4 ꓝꓲꓸ ꓐꓰ 5 ꓝꓲꓸ ꓥ꓿ ꓬꓲ-ꓢ-ꓬ ꓕꓳ 50 ꓕꓱ 4 ꓝꓲꓸ ꓐꓰ 5 ꓝꓲꓸ ꓟ ꓔꓯ ꓡꓳꓸ ꓢꓲ ꓠꓲ ꓠꓽ ꓓꓴ ꓥ ꓪ꓿ The Lord has given me the tongue of those who are taught, that I may know how to sustain with the word him who is weary. Morning by morning, he awakens my ear to hear as those who are taught. The Lord has opened my eye, and I was not rebellious. I turned not backwards. 4 ꓝꓲꓸ 5 ꓝꓲꓸ ꓗꓪ ꓕꓱ ꓡꓱ ꓐꓯˍ꓾ ꓪꓴꓽ ꓧꓶ ꓔꓬ ꓢꓴ ꓔꓯ ꓔꓳꓹ ꓔ ꓓꓴ ꓐꓯ ꓘꓶꓽ ꓠꓬ ꓟꓴ ꓡꓳꓹ ꓬꓰ ꓟ ꓢꓲ ꓒꓽ ꓬꓯꓼ ꓧꓳꓽ ꓧꓪꓽ ꓡꓰ ꓥꓪ ꓔꓯ ꓟꓸ ꓖꓶ ꓡꓺꓳ꓿ ꓕꓲ ꓠꓯꓼ ꓡꓰ ꓕꓲ ꓠꓯꓼ ꓬꓲ ꓡꓰ ꓥꓪ ꓔꓯ ꓟꓸ ꓧꓪꓸ ꓛꓲꓽ ꓡ ꓝꓲ ꓢꓲ ꓬꓲ ꓟꓸ ꓘꓶꓽ ꓔꓯ ꓠ ꓠꓹ ꓠꓲꓹ ꓫꓵˍ ꓟ ꓠꓲꓹ ꓟˍ ꓟꓲ ꓧꓳꓽ ꓖꓶ ꓡꓺꓳ꓿ 4 ꓝꓲꓸ ꓥ꓿ 5 ꓝꓲꓸ꓾ ꓮꓸ ꓫꓵˍ ꓟꓲ ꓬꓰ ꓐ ꓡ ꓟ ꓢꓲ ꓒꓽ ꓪꓴ-ꓢ ꓡꓰ ꓥꓪ ꓔꓯ ꓙꓽ ꓜꓲꓼˍ ꓟ ꓠꓲꓹ ꓟ ꓧꓳꓽ ꓖꓶ ꓡ ꓠꓬꓲ ꓥꓪ ꓠꓬ ꓬꓲ ꓔꓯ ꓟꓽ ꓒꓳꓹ ꓔꓳꓹ ꓠꓬꓲ ꓒꓳꓹˍ ꓟꓲ ꓟꓽ ꓒꓳꓹ ꓡꓰ ꓙꓰ ꓠꓬꓲ꓿ ꓮ ꓟꓯꓼ. I turned not backwards. I swung the bat. ꓥꓪ ꓠꓬ ꓕꓱ ꓡꓱ ꓔꓯ ꓢꓴ ꓒꓳꓹ ꓔ ꓟ ꓗꓪ ꓚꓳ ꓕꓱ ꓡꓱ ꓗꓳ ꓑꓳ ꓒꓳꓹ ꓬꓲꓼ ꓙꓰˍ ꓟ ꓟꓽ ꓬꓰ ꓠꓬꓲ ꓐꓱ ꓫꓵꓽ ꓟꓽ ꓘꓰꓹ ꓥꓪ ꓕꓱ ꓡꓱ ꓔꓶ ꓠꓬꓹ ꓥ꓿ When I came in this morning, ꓠꓬꓲꓸ ꓠꓯꓼ ꓕꓱ ꓗꓪ ꓓꓵꓽ ꓡ ꓕꓯ the band and the singers were worshiping. ꓠꓴ ꓪꓽ ꓕꓱ ꓗꓪ ꓛꓲ ꓐꓶ ꓛꓰꓹ ꓢꓴ ꓓꓶꓽ ꓢꓴ ꓟꓴꓽ ꓖꓪ ꓖꓪ ꓢꓴ ꓡꓰ ꓢꓯꓼ ꓕꓵꓼ ꓪꓴ-ꓢ ꓔꓯ ꓫꓱꓸ ꓖꓶ ꓔꓬ꓿ And they had practiced the songs they sang. ꓠꓴ ꓪꓽ ꓖꓪ ꓔ ꓟ ꓟꓴꓽ ꓖꓪ ꓕꓱ ꓟ ꓠꓬ ꓮꓽ ꓔꓳ ꓕꓱ ꓡꓰ ꓜꓯ ꓜꓳꓽ ꓡ ꓟ ꓟꓽ ꓥ꓾ ꓡꓲ ꓔ ꓟ ꓔꓯ ꓫꓱꓸ ꓥ꓿ Maybe when they practiced, the notes weren't all right. ꓦꓯꓸ ꓕꓲ ꓐꓱ ꓛꓰꓽˍ ꓟ ꓕꓲ ꓐꓱ ꓓꓶꓽˍ ꓟ ꓕꓲ ꓐꓱ ꓖꓪˍ ꓟ ꓕꓲ ꓟ ꓕꓲ ꓫꓬꓹ ꓕꓲ ꓟ ꓕꓲ ꓔꓶꓽˍ ꓟ ꓖꓶ ꓟꓽ ꓫꓱꓸ ꓡꓯꓽ ꓘꓳ ꓟ ꓖꓶ ꓬꓲ ꓙꓲꓽ ꓖꓶ ꓙꓳˍ ꓐꓷˍ ꓥꓳ꓿ Maybe the drums were off, maybe the guitars were off just a little bit, the keyboard off, maybe the singers didn't get it right, but they practiced over and over until they got it right. ꓐꓯ ꓘꓶꓽ ꓟ ꓐꓯ ꓟꓽ ꓪ ꓡꓰ ꓛꓲ ꓐꓶ ꓚꓱꓹ ꓟ ꓝꓲꓸ ꓟꓴ ꓠꓬꓽ ꓜꓲ ꓮꓽ ꓔꓲꓸ ꓟꓽ ꓜꓳꓽˍ ꓢꓲꓽ ꓐꓯ ꓠꓲ ꓕꓱ ꓡꓱ ꓜꓯꓻ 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 ꓦꓯꓸ ꓑ ꓠꓽ ꓠꓲ ꓮꓽ ꓙꓵ ꓕꓱ ꓡꓱ ꓜꓯꓻ ꓜꓳꓽ ꓡ ꓟ ꓥꓪ ꓙꓽ ꓜꓲꓼˍ ꓥ ꓪꓴꓸ ꓡꓰ ꓬꓰ ꓠ ꓔꓳꓸ ꓫꓵꓽ ꓟꓲꓽ ꓥ ꓪ꓿ They didn't give up and bury their talent in the ground. ꓥꓪ ꓠꓽ ꓠꓬꓲꓽ ꓧꓶꓸ ꓬꓰ ꓖꓶ ꓟꓽ ꓚꓱꓼ ꓡ ꓠꓲ ꓥ ꓟꓽ ꓛꓰꓹ ꓗꓹꓳ ꓐꓯ ꓢꓲ ꓠꓲꓹ ꓟ ꓙꓰ ꓬꓰ ꓢꓴ ꓖꓶ ꓟꓽ ꓥ ꓐꓷ꓿ So I walk in this morning and I received joy because they tried. ꓬꓲ ꓪꓽ ꓠꓬ ꓕꓱ ꓡꓱ ꓪꓴ-ꓢ ꓔꓯ ꓫꓱꓸ ꓖꓶˍ ꓟ ꓗꓪ ꓬꓰ ꓒꓬꓱꓼ ꓡ ꓗꓪ ꓛꓲ ꓜꓯꓻ ꓜꓳꓽ ꓡ ꓗꓪ ꓛꓲ ꓕꓱ ꓡꓱ ꓠꓲꓹ ꓟ ꓟꓽ ꓙꓲ ꓙꓲ ꓢꓯꓼ ꓕꓵꓼ ꓟ ꓔꓯ ꓥꓪ ꓟꓳꓻ ꓔꓯ ꓥꓪ ꓡꓰ ꓮꓽ ꓘꓶꓸ ꓗꓹ ꓛꓲ ꓢꓲ ꓪꓴ-ꓢ ꓔꓯ ꓫꓱꓸ ꓖꓶ ꓪꓴ-ꓢ ꓔꓯ ꓫꓸ ꓟꓳ ꓐꓯ ꓠꓬꓲˍ ꓥ꓿ Now, when they practiced, they didn't see me listening to them. They were just practicing. ꓬꓲ ꓪꓽ ꓕꓱ ꓡꓱ ꓟꓴꓽ ꓖꓪ ꓖꓪ ꓝꓲꓸ ꓠꓬꓲ ꓠꓴ ꓟ ꓔꓯ ꓟꓸ ꓒ ꓣꓹ ꓡ ꓥ ꓐꓯ ꓢꓲ ꓠꓲ ꓥ ꓐꓱ ꓖꓪ ꓠꓬꓲ ꓣꓳ ꓫꓵꓽ ꓖꓶ ꓝꓲꓸ ꓠꓬꓲ ꓣꓳ ꓫꓵꓽ ꓖꓶ ꓟꓽ ꓥ꓿ But in their practice was my blessing. ꓳ ꓡꓱ ꓟꓲ ꓬꓲ ꓪꓽ ꓝꓲꓸ ꓔ ꓟ ꓐꓰ ꓖꓪ ꓛꓱꓼ ꓡ ꓟ ꓘꓴꓽ ꓗꓪ ꓥꓪ ꓡ ꓕꓲ ꓠꓬ ꓥꓪ ꓥ ꓟꓲ ꓬꓲ ꓪꓽ ꓔꓯ ꓮꓽ ꓠꓯꓼ ꓫꓸ ꓟꓳ ꓟꓽ ꓪꓴ-ꓢ ꓐꓯ ꓓꓴ ꓟ ꓬꓲ ꓪꓽ ꓔꓯ ꓶꓻ ꓥꓳ ꓙꓴꓽ ꓖꓶˍ ꓟ ꓐꓯ ꓘꓶ ꓙꓳ ꓡꓰ ꓪ꓿ Because they tried and they didn't bury their talent in the ground. ꓖꓳ ꓡꓱ ꓠꓲ ꓟꓽ ꓖꓪ ꓫꓵꓽ ꓠꓬꓲ ꓟꓽ ꓢꓯꓼ ꓕꓵꓼ ꓠꓬꓲ ꓟꓴ ꓐꓯ ꓠꓽ ꓠꓲ ꓶꓻ ꓥꓳ ꓙꓴꓽ ꓖꓶˍ ꓟ ꓡꓰ ꓟꓽ ꓪ ꓠꓽ ꓔ꓿ ꓢꓴ ꓡꓰ ꓗꓹ ꓛꓲ ꓟ ꓡꓰ ꓟꓽ ꓙꓳ ꓠꓽ ꓔ꓿ Now let's read one more verse. Hebrews chapter 9, verse 28. ꓦꓲ-ꓐꓴ-ꓣꓴ ꓕꓳ 9 ꓕꓱ 28 ꓝꓲ ꓗꓪ ꓬꓲ 1 ꓝꓲ ꓗꓪ ꓕꓲ ꓗꓪ ꓔꓱꓹ ꓠꓬꓲ ꓟ ꓬꓲ ꓡꓯ꓿ So Christ, having been offered once to bear the sins of many, ꓖꓳ ꓟ ꓡꓰ ꓐꓰ ꓮꓽ ꓟꓬꓹ ꓣꓳ ꓐꓱ ꓶ ꓝꓴꓲ ꓟꓯꓻ ꓙ ꓠꓹ ꓟ ꓬꓲ ꓕꓲ ꓧꓪꓹ ꓐꓰ ꓔꓲ ꓖꓶ ꓢꓴ ꓬꓰ-ꓢꓴ ꓙꓲ-ꓢꓴ꓿ will appear a second time. ꓠꓬꓲꓽ ꓧꓪꓹ ꓕꓲ ꓧꓪꓹ ꓟꓳꓸ ꓖꓶ ꓡ ꓕꓯ꓾ Not to deal with sins, but to save those who are eagerly awaiting for him. ꓬꓲ ꓠꓬ ꓝꓴꓲ ꓟꓯꓻ ꓙ ꓠꓹ ꓟ ꓡ ꓟ ꓟꓽ ꓥ꓿ ꓬꓲ ꓔꓯ ꓠꓲꓹ ꓪꓴꓽ ꓪꓴꓽ ꓠꓲꓹ ꓟ ꓫꓵ ꓫꓵ ꓐꓱ ꓫꓵ ꓬꓲ ꓔꓯ ꓡꓳꓸ ꓠꓬꓹ ꓢꓴ ꓔꓯ ꓢꓯꓼ ꓟꓬ ꓝꓸ ꓖꓶ ꓠꓹ ꓟ ꓡ ꓥ ꓐꓯ꓿ So I was standing in McDonald's, eagerly awaiting Ron's flashing lights and warning signal to know that all was well. ꓮꓽ ꓟꓲ ꓟꓶ ꓘꓶ ꓟꓯꓸ-ꓓ-ꓠꓳ ꓟ ꓗꓪ ꓥꓪ ꓔꓯ ꓡꓰ ꓦꓲ ꓠꓬꓲ ꓓꓴ ꓟ ꓠꓽ ꓠꓲ ꓥꓪ ꓠꓬ ꓦ ꓡꓱ ꓐꓳ ꓐꓳ ꓐꓯ ꓠꓲ ꓣꓳ ꓛꓲ ꓡ ꓥ ꓢꓲ ꓮ ꓕꓯ ꓡ ꓥ ꓢꓲ ꓐꓯ ꓠꓲ ꓥ ꓠꓽ ꓦ ꓡꓱ ꓐꓳ ꓐꓳ ꓕꓱ ꓡꓱ ꓩꓴ ꓠꓬꓲ ꓟ ꓮꓽ ꓢꓳ ꓠꓴ ꓔꓯ ꓐꓯ ꓟꓸ ꓖꓶ ꓗꓷ ꓪ꓿ I stuck to the plan. ꓳ ꓡꓯ ꓟꓲ ꓟꓽ ꓡ ꓡꓰ ꓟꓽ ꓢꓷꓸ ꓐꓯ ꓢꓲ ꓥꓪ ꓖꓪ ꓖꓰ ꓠꓲ ꓕꓯ ꓢꓲ ꓧꓪ ꓠꓲ ꓬꓰ ꓐꓯ ꓟꓽ ꓓꓻ ꓡꓯ꓿ Jesus said, "Don't let your heart be troubled." ꓠꓲꓹ ꓟ ꓫꓸ ꓟ ꓐꓰ ꓠꓲꓹ ꓟ ꓟꓬꓼ ꓟ ꓕꓽ ꓗꓷ ꓡꓰ ꓝꓲ ꓐꓯ ꓔ ꓟ ꓐꓯ ꓘꓶ ꓔꓯ ꓛꓳ ꓢꓲ ꓠꓲ ꓦ ꓡꓱ ꓐꓳ ꓐꓳ ꓩꓴ ꓠꓬꓹ ꓓꓴ ꓬꓰ ꓡꓯ꓿ You believe in God, believe also in me. ꓠꓴ ꓪꓴ-ꓢ ꓔꓯ ꓙꓵꓻ ꓠꓬ ꓥꓪ ꓔꓯ ꓟꓲ ꓙꓵꓻ ꓡꓯ꓿ And he gives us gifts. ꓬꓲ ꓠꓬꓲ ꓣꓳ ꓔꓯ ꓡꓯꓼ ꓫꓴ ꓖꓶ ꓢꓴ ꓥ ꓐꓯ꓿ Some get five, some get two, some get one. ꓕꓲ ꓐꓱ ꓔꓯ ꓥꓪ ꓟ꓾ ꓕꓲ ꓐꓱ ꓔꓯ ꓠꓬꓲ ꓟ꓾ ꓕꓲ ꓐꓱ ꓔꓯ ꓕꓲ ꓟ ꓡꓯꓼ ꓫꓴ ꓐꓱ ꓖꓶ ꓟ ꓙꓳ ꓥꓳ꓿ But he gives them to us in a world of chaos to bring the church joy. ꓟꓲ ꓠꓯ ꓗꓪ ꓢꓴ ꓓꓴ ꓙꓴꓽ ꓓꓴ ꓙꓳ ꓟ ꓠꓯꓸꓼ ꓗꓪ ꓣꓳ ꓔꓯ ꓠꓽ ꓡꓯꓼ ꓫꓴ ꓪꓴ-ꓢ ꓡꓰ ꓕꓱ ꓡꓱ ꓖꓶ ꓕꓯ ꓐꓲ ꓜꓲꓼ ꓡꓰ ꓬꓲ ꓢꓲ ꓓꓱꓼ ꓡ ꓗꓪ ꓛꓲ ꓜꓱꓽ ꓠꓹ ꓟ ꓐꓱ ꓠꓲꓹ ꓟ ꓡꓱ ꓡꓯ ꓐꓰ ꓪꓴꓸ ꓠꓯꓼ ꓫꓸ꓿ And as we eagerly await his return, ꓣꓳ ꓠꓬ ꓠꓲꓹ ꓟ ꓥꓳ ꓥꓳ ꓐꓯ ꓠꓲ ꓬꓲ ꓡ ꓟ ꓔꓯ ꓩꓴ ꓠꓬꓹ ꓠꓲ ꓔꓱꓹ ꓠꓬꓲ ꓔꓬ ꓟ ꓙꓵꓻ ꓗꓪ we will use those gifts. ꓣꓳ ꓠꓬ ꓡꓯꓼ ꓫꓴ ꓕꓱ ꓟ ꓡꓯꓼ ꓫꓵ ꓜꓴꓽ ꓝꓸ ꓬꓲ ꓡꓯ꓿ And we await him telling us when we arrive in heaven, "Enter into the joy of the Lord." ꓮ ꓕꓯ ꓣꓳ ꓕꓱ ꓟ ꓜꓴꓽ ꓠꓴ ꓔ ꓟ ꓜꓴꓽ ꓩꓴ ꓠꓬꓲ ꓠꓴ ꓔ ꓟ ꓗꓪ ꓩꓴ ꓠꓬꓲ ꓢꓲ ꓬꓲ ꓡ ꓢꓲ ꓧꓳꓽ ꓡ ꓕꓲ ꓠꓬꓲ ꓟ ꓠꓽ ꓠꓬꓲ ꓬꓲ ꓖꓽ ꓙ ꓛꓲ ꓕꓯ ꓦ ꓡꓱ ꓐꓳ ꓟ ꓥꓪ ꓚꓳ ꓑꓸ ꓠꓴ ꓥꓪ ꓗꓹ ꓛꓲ ꓖꓴ ꓗꓪ ꓠꓴ ꓮꓽ ꓖꓶ ꓓꓵꓽ ꓡꓯ ꓐꓰ ꓣꓳ ꓔꓯ ꓘꓳ ꓣꓴ ꓡ ꓥꓳ꓿ ꓮ ꓟꓯ꓿ Amen. Amen. Thank you. ꓪꓴ-ꓢ ꓫꓸ ꓟꓳ ꓪ ꓕꓲ ꓣꓳ ꓡꓰ ꓕꓲ ꓣꓳ ꓕꓯ ꓢꓲ ꓗꓪ ꓪꓴ-ꓢ ꓢꓲ ꓡꓲ ꓟ ꓟꓶ ꓝꓲ ꓫꓸ ꓟꓳ꓿